ꓓꓽ ꓪꓴꓸ ꓠꓯ ꓥ ꓕꓱ ꓗꓪ ꓔꓬ ꓢꓴ ꓔ ꓔꓲ ꓦꓲ ꓘꓴꓽ ꓗꓪ ꓔꓬ ꓢꓲ ꓠꓬꓲ ꓠ ꓠꓹ ꓔꓬ ꓢꓴ ꓕꓲ ꓣꓳ ꓡꓲ ꓕꓲ ꓣꓳ ꓔꓯ ꓥ ꓟꓲ ꓪꓴ-ꓢ ꓡꓲ ꓛꓲ ꓗꓪ ꓐꓰ ꓥ ꓙꓽ ꓢꓴ ꓔꓯ ꓥ ꓟꓲ ꓕꓱ ꓗꓪ ꓐꓰ ꓧꓪꓸ ꓧꓪ ꓐꓰ ꓐꓯ ꓩꓴ ꓡ ꓡꓳ꓿ ꓟꓽ ꓑꓳꓸ ꓓꓴ ꓪꓴ-ꓢ ꓔꓯ ꓮꓽ ꓘꓶꓸ ꓫꓸ ꓟꓳ ꓟꓽ ꓥ꓾ ꓪꓴ-ꓢ ꓐꓯ ꓘꓶꓽ ꓗꓪ ꓐꓰ ꓕꓱ ꓡꓱ ꓐꓰ ꓙꓻ ꓡꓯꓽ ꓘꓳ ꓠꓹ ꓟ ꓬꓲ ꓙꓵꓹ ꓘꓶꓽ ꓣꓳ ꓟꓸ ꓟ ꓑꓳꓸ ꓓꓴ ꓪꓴ-ꓢ ꓔꓯ ꓮꓽ ꓘꓶꓸ ꓫꓸ ꓟꓳ ꓪ꓿ ꓠꓲꓹ ꓟꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓬꓲ ꓫꓸ ꓟ ꓟꓸ ꓟꓲ ꓬꓲ ꓕꓲ ꓟꓴꓽ ꓙꓳ ꓔ ꓟ ꓠꓯ ꓗꓷ ꓟ ꓫꓱ ꓐꓯ ꓟ ꓗꓪ ꓐꓰ ꓟꓸ ꓟꓲ ꓬꓲ ꓕꓲ ꓟꓴꓽ ꓗꓷ ꓢꓲ ꓠꓬꓲ ꓮꓽ ꓙꓵ ꓢꓴ ꓔꓯ ꓕꓱ ꓐꓰ ꓙꓻ ꓡꓯꓽ ꓘꓳ ꓠꓬꓲ ꓫꓸ ꓡꓳ꓿ ꓥ ꓡꓳ ꓟꓽ ꓥ꓾ ꓗꓷ ꓟ ꓠꓯ ꓮ ꓡꓲ ꓟ ꓥ ꓟꓲ ꓟꓽ ꓥ꓾ ꓮꓽ ꓟ ꓥ ꓟꓲ ꓔꓳꓹ ꓜꓳꓽ ꓠꓲꓹ ꓟꓽ ꓫꓵ꓾ ꓮꓽ ꓟ ꓥ ꓟꓲ ꓘꓳ ꓣꓴ ꓟꓶ ꓠꓲꓹ ꓟꓽ ꓫꓵ ꓟ ꓗꓷ ꓟ ꓕꓲ ꓫꓵꓽ ꓥ ꓡꓳ꓿ ꓮ ꓡꓲ ꓟ ꓥ ꓟꓲ ꓙꓲˍ ꓟ ꓔꓱꓹˍ ꓟ ꓔꓯ ꓡꓰ ꓔꓳꓹ ꓜꓳꓽ ꓠꓲꓹ ꓫꓵ ꓢꓴˍ ꓡꓰ ꓥ ꓡꓳ꓿ ꓟꓽ ꓥ꓾ ꓮ ꓟꓶ ꓟ ꓦꓬꓼ ꓠꓬꓲ ꓗꓪ ꓠꓽ ꓠꓲ ꓟꓽ ꓥ꓾ ꓟꓲ ꓛꓬ ꓛꓲ ꓑꓯꓹ ꓓꓴ ꓟ ꓥꓳ ꓡꓰ ꓗꓶꓸ ꓜꓽ ꓢꓴ ꓪꓴꓸ ꓡꓰ ꓮꓽ ꓔꓳ ꓔꓳ ꓥ꓾ ꓮꓽ ꓔꓳ ꓔꓳ ꓗꓪ ꓐꓰ ꓬꓲ ꓘꓶꓽ ꓬꓲ ꓙꓲ ꓗꓪ ꓐꓰ ꓣꓳ ꓔꓯ ꓕꓱ ꓐꓰ ꓗꓶꓸ ꓜꓽ ꓢꓴ ꓥ ꓟꓲ ꓮꓽ ꓟꓬꓹ ꓙꓳ ꓟ ꓔꓯ ꓡꓳꓸ ꓟꓳ ꓪ ꓓ꓿ ꓮꓽ ꓟꓲ ꓕꓯ ꓥ ꓟꓲ ꓥ ꓥꓪ ꓚꓲ ꓛꓬ ꓔꓯ ꓥ ꓟꓲ ꓣꓳ ꓛꓳ ꓒꓯꓹ ꓗꓳ ꓚꓴ ꓠꓲ ꓑꓯꓹ ꓢꓲ ꓟ ꓐꓯ ꓟ ꓗꓳ ꓚꓴ ꓫꓵꓽ ꓕꓲ ꓟ ꓢꓳꓽ ꓩꓴ ꓡ ꓪ꓿ ꓪ ꓕꓯ ꓥ ꓖꓶ ꓒꓴ ꓫꓵꓽ ꓠꓬꓲ ꓕꓽ ꓥꓳ ꓡꓰ ꓒꓴ ꓫꓵꓽ ꓠꓬꓲ ꓕꓽ ꓔꓯ ꓕꓲ ꓔꓴ ꓐꓽ ꓖꓶ ꓪ ꓫꓵꓽ ꓠꓬꓲ ꓕꓲ ꓔꓴ ꓐꓽ ꓖꓶ ꓠꓴ ꓛꓳ ꓒꓯꓹ ꓕꓲ ꓛꓬ ꓬꓲ ꓕꓲ ꓚ ꓗꓷ ꓕꓲ ꓚ ꓕꓲ ꓡꓰ ꓐꓰ ꓛꓬ ꓖꓶ ꓪ ꓢꓲ ꓠꓲ ꓥ ꓔꓲ ꓑꓴ ꓩꓴ ꓡ ꓪ ꓡꓰ ꓥ ꓖꓶ ꓟꓽ ꓢꓲ ꓢꓲ ꓥ ꓖꓶ ꓥ ꓪ ꓡꓰ ꓥ ꓖꓶ ꓒꓴ ꓢꓲ ꓕꓲ ꓗꓳꓼ ꓬꓲ ꓗꓴ ꓕꓽ ꓛꓳ ꓒꓯꓹ ꓥ ꓬꓲ ꓠꓲ ꓠꓬꓲ ꓛꓲ ꓛꓲ ꓐꓲ ꓠꓹ ꓓꓴ ꓥ ꓬꓲ ꓖꓶ ꓦ ꓟ ꓬꓲ ꓧꓶ ꓟ ꓠꓬꓲ ꓛꓲ ꓐꓲ ꓗꓪ ꓛꓲ ꓥ ꓣꓳ ꓠꓬ ꓛꓳ ꓒꓯꓹ ꓕꓲ ꓛꓬ ꓬꓲ ꓖꓶ ꓠꓹ ꓔ ꓐ ꓢꓲ ꓠꓲ ꓕꓲ ꓛꓬ ꓢꓲ ꓥ ꓖꓶ ꓕꓲ ꓛꓬ ꓕꓽ ꓥ ꓮ ꓡꓲ ꓖꓶ ꓮꓽ ꓙꓵ ꓟꓽ ꓐꓲ ꓢꓲ ꓕꓽ ꓦꓬꓼ ꓑꓸ ꓕꓲ ꓠꓽ ꓕꓽ ꓥ ꓖꓶ ꓟꓽ ꓛꓬ ꓠꓽ ꓣꓳ ꓕꓽ ꓦꓬꓼ ꓑꓸ ꓕꓲ ꓠꓽ ꓮꓸ ꓫꓵ ꓕꓲ ꓟ ꓓꓳ ꓡ ꓐꓯ ꓕꓽ ꓥ ꓳ ꓖꓶ ꓫꓵ ꓬꓲ ꓚꓰ ꓗꓪ ꓥꓳ ꓗꓪ ꓚꓳ ꓡꓰ ꓒꓯꓼ ꓗꓪ ꓚꓳ ꓕꓱ ꓟ ꓠꓽ ꓠꓲ ꓡꓳꓼ ꓡꓳ ꓢꓴ ꓥ ꓕꓱ ꓟ ꓠꓽ ꓠꓲ ꓣꓳ ꓘꓳ ꓟꓳ ꓠꓴ ꓠꓲꓹ ꓫꓵ ꓫꓵ ꓠꓲ ꓣꓳ ꓚꓬ ꓕꓲ ꓫꓵ ꓗꓪ ꓚꓳ ꓕꓲ ꓓꓴ ꓡꓳ ꓫꓵ ꓥ ꓮ ꓡꓲ ꓟ ꓥ ꓟꓲ ꓕꓱ ꓟ ꓟꓳ ꓕꓽ ꓠꓲ ꓕꓽ ꓬꓲ ꓐꓰ ꓢꓲ ꓡꓲ ꓗꓷ ꓩꓴ ꓡ ꓪ ꓕꓽ ꓥ ꓖꓶ ꓔ ꓛꓲ ꓕꓲ ꓑ ꓗꓪ ꓮ ꓢꓲ ꓐ ꓥ ꓖꓶ ꓡꓰ ꓛꓳ ꓒꓯꓹ ꓔꓯ ꓥ ꓐꓰ ꓕꓲ ꓛꓬ ꓗꓷ ꓩꓴ ꓕꓽ ꓥ ꓖꓶ ꓕꓲ ꓧꓶ ꓛꓳ ꓒꓯꓹ ꓔꓯ ꓛꓬ ꓩꓴ ꓢꓴ ꓔꓯ ꓮꓽ ꓙꓵ ꓔꓯ ꓕꓲ ꓧꓶ ꓡꓳ ꓐꓰ ꓢꓲ ꓠꓲ ꓥ ꓕꓱ ꓟ ꓠꓽ ꓟꓽ ꓙꓲ ꓐ ꓟ ꓕꓲ ꓡꓬ ꓐ ꓐꓰ ꓢꓲ ꓠꓲ ꓢꓲ ꓩꓴ ꓢꓲ ꓩꓴ ꓢꓲ ꓕꓲ ꓧꓶ ꓐꓯ ꓡ ꓪ ꓥ꓿ ꓕꓱ ꓟ ꓗꓪ ꓐꓰ ꓡꓳ ꓟꓳ ꓕꓽ ꓥ ꓮ ꓟꓶ ꓟ ꓦꓬꓼ ꓠꓬꓲ ꓗꓪ ꓠꓬꓲ ꓥꓳ ꓡꓰ ꓫꓸ ꓟ ꓦꓬꓼ ꓠꓬꓲ ꓗꓪ ꓟꓽ ꓥ ꓫꓸ ꓟ ꓑꓶꓸ ꓓꓴ ꓪꓴꓸ ꓫꓵ ꓬꓲ ꓫꓱꓹ ꓟꓽ ꓙꓲ ꓢꓴ ꓥꓳ ꓡꓰ ꓮꓽ ꓔꓳ ꓔꓳ ꓒꓴ ꓮꓽ ꓔꓳ ꓔꓳ ꓪ ꓠꓹ ꓟ ꓐꓰ ꓪꓴꓸ ꓡꓰ ꓗꓶꓸ ꓙꓽ ꓢꓴ ꓠꓲ ꓮꓽ ꓟꓬꓹ ꓫꓵ ꓙꓳ ꓟ ꓔꓯ ꓣꓳ ꓕꓲ ꓐꓰ ꓛꓲ ꓡ ꓐꓷ ꓕꓲ ꓐꓰ ꓡꓳ ꓟꓳ ꓪ ꓓꓻ ꓡꓳ ꓐꓯ ꓟ ꓗꓪ ꓐꓰ ꓕꓲ ꓐꓰ ꓐꓯ ꓖꓶ ꓠꓲꓹ ꓫꓵ ꓡꓳ꓿ ꓥꓪ ꓚꓲ ꓛꓬ ꓔꓯ ꓥ ꓟꓲ ꓟꓽ ꓥ ꓧꓶꓸ ꓙꓬ ꓕꓯ ꓥꓪ ꓤ ꓠꓴ ꓤ ꓥꓳ ꓡꓰ ꓕꓱ ꓗꓪ ꓔꓬ ꓢꓴ ꓮ ꓡꓲ ꓟ ꓥ ꓟꓲ ꓤ ꓠꓴ ꓤ ꓗꓴ ꓚꓳ ꓮ ꓟꓶ ꓛꓳ ꓟꓴ ꓓ ꓓ ꓥ ꓠꓽ ꓕꓲ ꓧꓶꓸ ꓖꓶ ꓟꓽ ꓗꓶꓸ ꓠꓲ ꓐꓯ ꓢꓴ ꓠꓲ ꓮ ꓡꓲ ꓟ ꓖꓶ ꓟꓽ ꓙꓳ ꓐꓷˍ ꓥꓳ ꓥ꓿ ꓥꓪ ꓚꓲ ꓛꓬ ꓔꓯ ꓥ ꓟꓲ ꓕꓲ ꓠꓶꓸ ꓕꓽ ꓥ ꓮ ꓡ ꓛꓳ ꓫꓵꓽ ꓘꓳꓼ ꓕꓯ ꓥꓪ ꓪꓴꓸ ꓕꓯ ꓠꓲ ꓥ ꓠꓽ ꓠꓲ ꓦꓲ ꓘꓴꓽ ꓥ ꓠꓽ ꓠꓲ ꓤ ꓟꓶ ꓪꓴꓽ ꓥ ꓟ ꓑꓶꓸ ꓓꓴ ꓥ꓿ ꓦꓲ ꓘꓴꓽ ꓗꓪ ꓙꓳ ꓦꓲ ꓗꓪ ꓚꓴꓸ ꓡ ꓛꓲ ꓕꓯ ꓠꓲ ꓮꓸ ꓙꓬ ꓘꓳꓼ ꓙ ꓚ ꓕꓲ ꓬꓲ ꓫꓵꓽ ꓬꓲ ꓙꓰ ꓙꓰ ꓠ ꓔꓳ ꓫꓵꓽ ꓠꓯ ꓪꓴꓸ ꓔ ꓪꓴꓸ ꓕꓲ ꓠꓬꓲ ꓟ ꓠꓲ ꓟꓶꓽ ꓘꓶꓽ ꓗ ꓔꓲ ꓟꓲ ꓪ ꓔꓲ ꓟꓲ ꓟꓲ ꓗꓷ ꓥ ꓛꓳꓽ ꓒꓯꓹ ꓔꓯ ꓮ ꓡꓲ ꓟ ꓔꓯ ꓪꓴꓸ ꓖꓶ ꓠꓲ ꓥ꓿ ꓥ ꓗꓸ ꓠꓲ ꓛꓳꓽ ꓒꓯꓹ ꓮꓸ ꓙꓬ ꓘꓳꓼ ꓙ ꓢꓴ ꓕꓲ ꓣꓳ ꓡꓰ ꓟꓽ ꓖꓰ ꓡ꓿ ꓪꓴꓸ ꓔ ꓥ ꓖꓶ ꓠꓲ ꓮꓸ ꓙꓬ ꓘꓳꓼ ꓓꓴ ꓬꓲ ꓑꓳ ꓡꓰ ꓮꓸ ꓙꓬ ꓑꓳ ꓟ ꓠꓬꓲ ꓑꓳ ꓔꓯ ꓢꓲ ꓖꓰ ꓔ ꓪꓴꓸ ꓔ ꓮꓸ ꓙꓬ ꓘꓳꓼ ꓓꓴ ꓟ ꓖꓳ ꓐꓽ ꓥ ꓫꓵ ꓗꓪ ꓪꓽ ꓙꓲ ꓖꓳ ꓐꓽ ꓪꓴꓸ ꓔ ꓕꓲ ꓐꓽ ꓗꓪ ꓠꓲ ꓮꓸ ꓙꓬ ꓡꓴ ꓕꓲ ꓟ ꓙꓱ ꓫꓵ ꓠꓯ ꓪꓴꓸ ꓔ ꓖꓳ ꓐꓽ ꓔꓯ ꓗꓳꓸ ꓠ ꓔ ꓫꓵ ꓪꓴꓸ ꓔ ꓪꓴꓸ ꓕꓲ ꓑ ꓗꓪ ꓠꓲ ꓠꓯ ꓞꓲ ꓗꓷ ꓔꓲ ꓠꓯ ꓞꓲ ꓫꓵ ꓠꓯ ꓪꓴꓸ ꓔ ꓥ ꓕꓲ ꓙꓬ ꓐꓯ ꓖꓳ ꓐꓽ ꓐꓯ ꓖꓰ ꓟꓽ ꓑꓶꓸ ꓢꓲ ꓠꓲ ꓮ ꓡꓲ ꓬꓰ ꓪꓴꓸ ꓔ ꓥ ꓮꓸ ꓙꓬ ꓐꓳ ꓢꓴ ꓗꓪ ꓮꓸ ꓙꓬ ꓡꓴ ꓟ ꓘꓴ ꓟ ꓗꓴ ꓡꓰ ꓮꓸ ꓙꓬ ꓡꓴ ꓟ ꓔꓯ ꓪꓴꓸ ꓟ ꓔꓯ ꓮꓸ ꓙꓬ ꓓꓽ ꓢꓲ ꓘꓴ ꓔꓯ ꓬꓰ ꓪꓴꓸ ꓔ ꓮ ꓐꓽ ꓮ ꓟ ꓥ ꓤ ꓟꓶ ꓕꓲ ꓟ ꓮ ꓡꓲ ꓘꓴ ꓞꓳ ꓓꓽ ꓦ ꓫꓵ ꓥ ꓫꓵ ꓥ ꓗꓪ ꓖꓳ ꓫꓵ ꓟ ꓙꓳ ꓮꓸ ꓙꓬ ꓓꓴ ꓓꓴ ꓟ ꓔꓲ ꓓꓽ ꓦ ꓫꓵ ꓥꓳ ꓐꓯ ꓖꓶ ꓢ ꓪꓴꓸ ꓔ ꓛꓳ ꓟꓳ ꓖꓯ ꓢꓲ ꓔ ꓟꓴ ꓢꓯꓸ ꓟ ꓥ ꓪꓴꓸ ꓗꓪ ꓟꓳ ꓕꓯ ꓠꓲ ꓮꓸ ꓙꓬ ꓡꓰ ꓮ ꓡꓲ ꓫꓵꓽ ꓐꓯ ꓟ ꓬꓲ ꓪꓽ ꓢꓲ ꓔ ꓐꓴ ꓓꓴ ꓪꓴꓸ ꓡꓰ ꓥ ꓖꓶ ꓠꓲ ꓪꓴꓸ ꓡꓰ ꓮ ꓐꓽ ꓟ ꓔꓯ ꓡꓰ ꓕꓲ ꓧꓶꓸ ꓗꓷ ꓪ ꓬꓰ ꓫꓬꓹ ꓔ ꓬꓲ ꓟꓴ ꓗꓪ ꓠꓬ ꓡꓰ ꓬꓰ ꓐꓯ ꓓꓶꓽ ꓪ ꓡ ꓥꓳ ꓠꓯ ꓣꓳ ꓔꓯ ꓐꓰ ꓪ ꓡ ꓥꓳ ꓠꓯ ꓪꓴꓸ ꓡꓰ ꓗꓷ ꓬꓰ ꓐꓹ ꓥ꓿ ꓖꓳ ꓟ ꓐꓯ ꓠꓲꓹ ꓫꓵ ꓟ ꓮ ꓡꓲ ꓟ ꓥ ꓟꓲ ꓥ ꓟꓽ ꓗꓷ ꓠꓲ ꓢꓴ ꓕꓲ ꓣꓳ ꓡꓰ ꓟꓽ ꓙꓳ ꓥ ꓪꓴꓸ ꓡꓰ ꓐꓯ ꓠꓲꓹ ꓫꓵ ꓡꓳ꓿ ꓝꓮꓲ ꓕꓱ ꓟ ꓗꓪ ꓐꓰ ꓥ ꓖꓳ ꓡꓱ ꓠꓬꓲ ꓣꓳ ꓠꓲꓹ ꓟꓲ ꓗꓷ ꓟ ꓟꓸ ꓟꓲ ꓔꓯ ꓟꓳꓸ ꓥ ꓗꓷ ꓟ ꓟꓸ ꓟꓲ ꓔꓯ ꓟꓳꓸ ꓗꓴꓸ ꓙꓲꓽ ꓙꓳ ꓢꓲ ꓠꓲ ꓠꓲꓽ ꓢ ꓘꓶꓽ ꓗꓪ ꓐꓰ ꓙꓻ ꓡꓯꓽ ꓘꓳ ꓠꓲꓹ ꓫꓵ ꓡꓳ꓿ ꓬꓲ ꓪꓴꓸ ꓕꓲ ꓟ ꓠꓯ ꓥ ꓗꓷ ꓟ ꓠꓯ ꓢ-ꓓꓯ ꓗꓪ ꓐꓰ ꓡꓻ ꓟ ꓥ ꓡꓳ ꓐꓰ ꓐꓯ ꓠꓲꓹ ꓫꓵ ꓡꓳ ꓟ ꓥ꓿ ꓗꓷ ꓟ ꓠꓯ ꓥ ꓥ ꓡꓳ ꓥ ꓗꓷ ꓟ ꓐꓯ ꓟ ꓔꓯ ꓟ ꓠꓯ ꓥ ꓥ ꓟ ꓔꓯ ꓟꓽ ꓥ ꓟꓽ ꓥ ꓟ ꓔꓯ ꓥ ꓐꓯ ꓟ ꓔꓯ ꓥ ꓬꓲ ꓚꓬ ꓟ ꓔꓯ ꓕꓲ ꓫꓵꓽ ꓐꓯ ꓟꓽ ꓥ ꓬꓲ ꓚꓬ ꓟ ꓔꓯ ꓥꓳ ꓡꓰ ꓬꓲ ꓚꓬ ꓟ ꓠꓬꓲ ꓕꓲ ꓫꓵꓽ ꓖꓳ ꓡꓱ ꓥ ꓟꓲ ꓣꓳ ꓐꓯ ꓓꓳ ꓡ ꓟ ꓬꓰ ꓓꓳ ꓡ ꓟ ꓠꓬꓲ ꓕꓲ ꓫꓵꓽ ꓬꓲ ꓚꓬ ꓟ ꓔꓯ ꓔꓯ ꓟꓽ ꓪꓽ ꓪꓽ ꓐꓯ ꓓꓳ ꓡ ꓪꓴꓸ ꓫꓵꓽ ꓠꓽ ꓠꓲ ꓗꓷ ꓟ ꓥ ꓡꓳ ꓥ꓿ ꓮ ꓑꓶꓸ ꓓꓴ ꓫꓵꓽ ꓫꓬ ꓕꓳ ꓗꓪ ꓮ ꓡꓲ ꓐꓯ ꓔ ꓐꓯ ꓕꓯ ꓠꓬꓲ ꓥ ꓥ ꓟ ꓔꓯ ꓠꓬꓲ ꓥ ꓟꓽ ꓥ ꓟ ꓔꓯ ꓟꓽ ꓥ ꓐꓰ ꓐꓯ ꓟꓽ ꓥ ꓠꓯ ꓕꓱ ꓟ ꓗꓳ ꓑꓳ ꓬꓲ ꓧꓶꓽ ꓬꓲ ꓙꓲ ꓗꓪ ꓟ ꓠꓯ ꓥ ꓥꓶˍ ꓟ ꓖꓳ ꓕꓲ ꓣꓳ ꓗꓪ ꓐꓰ ꓡꓻ ꓟ ꓥ ꓡꓳ ꓐꓰ ꓥ ꓟ ꓕꓲ ꓕꓳ ꓥꓪ ꓕꓱ 37 ꓝꓲ ꓗꓪ ꓐꓰ ꓣꓳ ꓔꓯ ꓕꓱ ꓐꓰ ꓟꓸ ꓖꓶ ꓔ ꓟ ꓥ ꓡꓳ꓿ ꓖꓳ ꓟ ꓑꓶꓸ ꓓꓴ ꓙꓲˍ ꓟ ꓔꓱꓹˍ ꓟ ꓟꓽ ꓥ ꓥꓳ ꓐꓯ ꓕꓯ ꓥꓳ ꓡꓰ ꓟꓽ ꓥ ꓬꓲ ꓧꓶꓽ ꓬꓲ ꓙꓲ ꓗꓪ ꓚꓳ ꓥꓳ ꓐꓯ ꓕꓯ ꓠꓲ ꓥꓶˍ ꓟ ꓖꓳ ꓕꓲ ꓣꓳ ꓐꓯ ꓕꓯ ꓠꓲ ꓢ-ꓓꓯ ꓥꓳ ꓡꓰ ꓢ-ꓓꓯ ꓗꓪ ꓐꓰ ꓡꓻ ꓟ ꓥ ꓡꓳ ꓐꓰ ꓬꓲ ꓪꓴꓸ ꓕꓲ ꓘꓶꓽ ꓠꓯ ꓕꓱ ꓐꓰ ꓐꓯ ꓠꓲꓹ ꓫꓵˍ ꓡꓳ꓿ ꓮ ꓠꓱ ꓕꓯ ꓬꓲ ꓪꓽ ꓔꓯ ꓥ ꓟꓲ ꓥ ꓬꓲ ꓚꓰ ꓪꓴꓸ ꓕꓳ 3 ꓕꓱ 13 ꓝꓲ ꓗꓪ ꓥꓳ ꓡꓰ ꓬꓲ ꓪꓽ ꓔꓯ ꓥ ꓟꓲ ꓢ-ꓓꓯ ꓡꓰ ꓥꓳ ꓡꓰ ꓡꓲꓽ ꓩꓴ ꓒꓬꓱꓽ ꓗꓪ ꓚꓳ ꓡ ꓢꓲ ꓬꓲ ꓪꓽ ꓔꓯ ꓗꓶꓸ ꓒꓬꓽ ꓡ ꓡꓳ ꓐꓰ ꓕꓲ ꓐꓰ ꓐꓯ ꓟꓸ ꓔ ꓡꓳ꓿ ꓟ ꓑꓶꓸ ꓓꓴ ꓣꓳ ꓢꓲ ꓪꓽ ꓓꓽ ꓟ ꓠꓬ ꓥ ꓡꓰ ꓗꓷ ꓟ ꓟꓽ ꓙꓲˍ ꓟ ꓕꓱ ꓟ ꓠꓲ ꓟꓲꓽ ꓢ ꓓꓯ ꓗꓪ ꓐꓰ ꓡ ꓟ ꓔꓯ ꓡꓳꓸ ꓟꓳ ꓪ ꓓ꓿ ꓝꓲ ꓓꓴ ꓕꓳ ꓥꓪ ꓕꓱ ꓕꓲ ꓝꓲꓸ ꓗꓪ ꓐꓰ ꓕꓲ ꓝꓲꓸ ꓗꓪ ꓥ ꓟꓲ ꓥ ꓮꓸ ꓫꓵ ꓟꓸ ꓟꓲ ꓕꓲ ꓟ ꓔꓯ ꓡꓳꓸ ꓟꓳ ꓪ ꓓ ꓐꓯ ꓠꓯ ꓮ-ꓠ-ꓠꓲ-ꓬ ꓐꓰ ꓢ-ꓒꓲ-ꓡ ꓟꓸ ꓟꓲ ꓔꓯ ꓣꓳ ꓡꓳꓸ ꓟꓳ ꓪ ꓓ ꓡꓳ ꓥ꓿ ꓮ-ꓠ-ꓠꓲ-ꓬ ꓚꓰ ꓢ-ꓒꓲ-ꓡ ꓠꓯ ꓥꓳ ꓡꓰ ꓬꓲ ꓪꓽ ꓠꓯ ꓦ ꓟꓲ ꓕꓲ ꓡꓰ ꓪꓴꓽ ꓗꓷ ꓢꓲ ꓠꓬꓲ ꓥ꓿ ꓬꓲ ꓒꓴꓽ ꓖꓳ ꓟ ꓮꓽ ꓙꓵ ꓟꓽ ꓘꓴ ꓠꓯꓸ ꓗꓪ ꓡꓰ ꓕꓲ ꓐꓱ ꓬꓲ ꓪꓽ ꓚꓲ ꓛꓬ ꓐꓱ ꓚꓰꓹ ꓔ ꓢꓲ ꓠꓬꓲ ꓝꓲ ꓓꓴ ꓐꓴ ꓔꓯ ꓡ ꓢꓲ ꓠꓬꓲ ꓥ꓿ ꓝꓲ ꓓꓴ ꓐꓴ ꓡꓰ ꓠꓴ ꓦ ꓟꓲ ꓪꓴꓻ ꓔ ꓟ ꓮꓽ ꓙꓵ ꓠꓯ ꓕꓱ ꓟ ꓡꓰ ꓥ ꓐꓰ ꓠ ꓡ ꓔ ꓥꓳ ꓐꓰ ꓢꓲ ꓠꓬꓲ ꓖꓳ ꓡꓱ ꓐꓰ ꓗꓷ ꓗꓳ ꓥ꓿ ꓪ ꓕꓽ ꓝꓲ ꓓꓴ ꓒꓳ-ꓡꓳ ꓡꓰ ꓮ ꓡꓲ ꓐꓯˍ ꓐꓰ ꓕꓯ ꓠꓴ ꓗꓷ ꓟ ꓠꓯ ꓥꓪ ꓕꓱ ꓗꓷ ꓟ ꓥ꓿ ꓪꓴ-ꓢ ꓐꓰ ꓢꓲꓽ ꓫꓬ ꓟ ꓦ ꓔꓯ ꓗꓷ ꓟ ꓥ ꓡꓳ ꓐꓰ ꓐꓯˍ ꓡꓳ ꓥ꓿ ꓖꓳ ꓕꓯ ꓠꓬꓲ ꓬꓲ ꓟꓴꓽ ꓗꓪ ꓡꓰ ꓗꓷ ꓬꓰ ꓐꓰ ꓕꓯ ꓠꓬꓲ ꓟꓴꓽ ꓗꓪ ꓕꓳ ꓥꓪ ꓕꓱ ꓞꓳ ꓞꓲ ꓗꓪ ꓐꓯ ꓔ ꓟ ꓡꓰ ꓐꓰ ꓥ꓿ ꓗꓷ ꓥꓳ ꓫꓸ ꓕꓱ ꓢꓴ ꓔꓯ ꓠꓬꓲ ꓬꓲ ꓧꓳꓽ ꓧꓪ ꓪꓴ-ꓢ ꓡꓰ ꓥꓪ ꓟꓶꓽ ꓬꓲꓼ ꓚ ꓥꓳ ꓐꓰ ꓐꓯ ꓔ ꓥꓳ ꓡꓰ꓿ ꓪ ꓕꓽ ꓠꓬꓲ ꓖꓳ ꓢꓴ ꓔꓯ ꓥ ꓟꓲ ꓪꓴ-ꓢ ꓬꓲ ꓧꓳꓽ ꓧꓪ ꓠꓲ ꓠꓬꓲ ꓙꓳˍ ꓡꓳ ꓐꓯˍ ꓟ ꓑꓶꓸ ꓓꓴ ꓪꓴꓸ ꓟ ꓡꓰ ꓐꓰ ꓮ ꓟꓶ ꓢ ꓢ-ꓒꓲ-ꓡ ꓚꓰ ꓮ ꓠꓲꓹ ꓙꓬ ꓥ ꓟꓲ ꓥ ꓬꓲ ꓪꓽ ꓠꓲ ꓗꓷ ꓟ ꓗꓪ ꓐꓰ ꓬꓲ ꓟꓴꓽ ꓗꓪ ꓠꓯ ꓬꓲ ꓪꓽ ꓢꓯꓼ ꓟꓬ ꓟꓴꓽ ꓗꓪ ꓛꓲ ꓕꓱ ꓐꓰ ꓗꓷ ꓡꓰꓳ ꓐꓯˍ ꓟ ꓕꓱ ꓣꓳ ꓡꓳꓸ ꓟꓳ ꓪ ꓓꓻ ꓡꓳ꓿ ꓝꓮꓲ ꓠꓬꓲ ꓘꓶꓽ ꓕꓲ ꓘꓶꓽ ꓗꓪ ꓐꓰ ꓠꓯ ꓥ ꓗꓷ ꓟ ꓫꓱꓹ ꓕꓽ ꓓꓱꓼ ꓡꓰ ꓝꓲ ꓐꓰ ꓐꓯˍ ꓟ ꓗꓪ ꓐꓰ ꓠꓬꓲ ꓕꓳ ꓕꓲ ꓕꓳ ꓗꓪ ꓐꓰ ꓙꓻ ꓡꓰ ꓘꓪ ꓥꓳ꓿ ꓗꓷ ꓟ ꓫꓱꓹ ꓐꓯ ꓕꓽ ꓠꓴ ꓥꓳ ꓡꓰ ꓞꓳ ꓘꓴꓽ ꓠꓯ ꓟ ꓥ ꓘꓴꓽ ꓢꓴ ꓠꓯ ꓟ ꓥ ꓕꓲ ꓧꓪꓹ ꓘꓴꓽ ꓠꓯ ꓠꓬꓲ ꓧꓪꓹ ꓘꓴꓽ ꓠꓲꓹ ꓫꓵ ꓥꓳ ꓡꓰ ꓘꓴꓽ ꓢꓴ ꓥ ꓟꓲ ꓕꓲ ꓧꓪꓹ ꓘꓴꓽ ꓠꓯ ꓠꓬꓲ ꓧꓪꓹ ꓘꓴꓽ ꓠꓲꓹ ꓫꓵ ꓝꓮꓲ ꓠꓬ ꓙꓲ ꓒꓶꓽ ꓬꓰ ꓓꓳ ꓢꓴ ꓥ ꓟꓲ ꓮ ꓕꓲ ꓬꓲ ꓪꓴꓸ ꓕꓲ ꓧꓶꓸ ꓮꓽ ꓤ ꓤ ꓥꓳ ꓡꓰ ꓛꓳꓽ ꓒꓯꓹ ꓠꓲ ꓪꓴꓸ ꓡ ꓕꓽ ꓮꓽ ꓤ ꓤ ꓕꓲ ꓐꓰ ꓮ ꓥ ꓖꓶ ꓬꓲ ꓫꓸ ꓠꓬ ꓥ ꓖꓶ ꓛꓲ ꓫꓸ ꓠꓬ ꓢꓲ ꓮ ꓡꓲ ꓓꓳ ꓫꓵꓽ ꓠꓲ ꓮ ꓕꓽ ꓕꓲ ꓧꓪꓹ ꓓꓳ ꓗꓷ ꓗꓸ ꓠꓯꓸ ꓕꓲ ꓧꓪꓹ ꓖꓶ ꓓꓳ ꓠꓲꓹ ꓫꓵ ꓖꓳ ꓢꓲ ꓬꓲ ꓑꓳꓸ ꓟꓽ ꓛꓲ ꓛꓲ ꓥ ꓪꓴꓸ ꓡꓰ ꓡꓯꓼ ꓧꓪ ꓡꓯꓼ ꓫꓵ ꓡꓯꓼ ꓫꓵ ꓡꓰ ꓐꓰ ꓓꓳ ꓠꓲꓹ ꓫꓵ ꓬꓰ ꓠꓲꓹ ꓫꓵ ꓟ ꓠꓲꓹ ꓟ ꓙꓳˍ ꓡꓳ ꓥ꓿ ꓪꓴꓸ ꓕꓽ ꓬꓲ ꓟꓴꓽ ꓗꓪ ꓠꓲ ꓮ ꓡꓲ ꓗꓷ ꓬꓰ ꓐꓯ ꓕꓽ ꓠꓲ ꓠꓽ ꓟꓽ ꓠ ꓪꓴꓸ ꓟ ꓪꓽ ꓡꓰ ꓟꓽ ꓥ ꓕꓱ ꓟ ꓡꓰ ꓐꓰ ꓗꓷ ꓟ ꓥ ꓟꓲ ꓥ ꓣꓳ ꓠꓽ ꓠꓲ ꓕꓲ ꓧꓶꓸ ꓗꓷ ꓗꓷ ꓠꓯ ꓗꓸ ꓠꓯꓸ ꓕꓲ ꓧꓶꓸ ꓗꓷ ꓡꓰ ꓕꓲ ꓐꓱ ꓥ ꓡꓰ ꓗꓷ ꓗꓷ ꓠꓲꓹ ꓫꓵ ꓟ ꓠꓲꓹ ꓟ ꓡꓰ ꓙꓳ ꓡ ꓐ ꓪꓴꓸ ꓟ ꓑꓶꓸ ꓓꓴ ꓗꓷ ꓟ ꓫꓱꓹ ꓕꓽ ꓓꓱꓼ ꓡꓰ ꓝꓲ ꓐꓯ ꓟ ꓗꓪ ꓐꓰ ꓕꓱ ꓐꓰ ꓢꓯꓼ ꓗꓷ ꓠꓲꓹ ꓫꓵˍ ꓡꓳ ꓥ꓿ ꓮ ꓐ ꓬꓰ ꓛꓲ ꓠꓯ ꓤ ꓠꓴ ꓥ ꓟꓲ ꓥꓳ ꓡꓰ ꓮ ꓐ ꓠꓲ ꓤ ꓠꓴ ꓔꓯ ꓬꓰ ꓛꓲ ꓟꓸ ꓖꓶ ꓕꓯ ꓤ ꓠꓴ ꓥ ꓟꓲ ꓗꓸ ꓠꓯꓸ ꓕꓽ ꓬꓰ ꓛꓲ ꓢꓴ ꓒꓲꓼ ꓡ꓿ ꓮ ꓐ ꓙꓲ ꓒꓶꓽ ꓓꓳ ꓢꓴ ꓗꓷ ꓕꓽ ꓠꓯ ꓗꓸ ꓠꓯꓸ ꓤ ꓠꓴ ꓥ ꓟꓲ ꓥꓳ ꓡꓰ ꓙꓲ ꓒꓶꓽ ꓓꓳ ꓢꓴ ꓔꓲ ꓪꓴꓸ ꓡꓰ ꓔꓲ ꓗꓽ ꓡ ꓟ ꓑꓶꓸ ꓓꓴ ꓮ ꓐ ꓠꓲ ꓤ ꓠꓴ ꓔꓯ ꓙꓲˍ ꓟ ꓗꓷ ꓟ ꓟꓽ ꓥ ꓥ ꓥꓳ ꓡꓰ ꓔꓱꓹˍ ꓟ ꓕꓲ ꓒꓳꓹ ꓗꓪ ꓐꓰ ꓔꓱꓹˍ ꓟ ꓬꓰ ꓟꓸ ꓖꓶ ꓕꓯ ꓤ ꓠꓴ ꓮ ꓥ ꓠꓴ ꓮ ꓐ ꓮ ꓟ ꓠꓽ ꓠꓲ ꓥ ꓐꓴ ꓙꓲˍ ꓟ ꓔꓱꓹˍ ꓟ ꓔꓲ ꓬꓰ ꓐꓴ ꓢꓲ ꓠꓲ ꓬꓲ ꓚꓲ ꓛꓬ ꓥ ꓟꓲ ꓥ ꓗꓸ ꓠꓯꓸ ꓕꓽ ꓠꓲ ꓔꓱꓹˍ ꓟ ꓙꓲˍ ꓟ ꓡ ꓞꓳ ꓒꓲꓼ ꓡ ꓟ ꓔꓯ ꓕꓱ ꓐꓰ ꓒꓲꓼ ꓡ ꓡꓳ ꓐꓯˍ ꓟ ꓗꓪ ꓐꓰ ꓕꓱ ꓐꓰ ꓐꓯ ꓠꓲꓹ ꓫꓵˍ ꓡꓳ꓿ ꓮꓽ ꓠꓬꓲ ꓥꓳ ꓡꓰ ꓫꓵꓽ ꓫꓬ ꓕꓳ ꓗꓪ ꓮ ꓡꓲ ꓫꓵꓽ ꓔꓯ ꓡꓳꓸ ꓟꓳ ꓪ ꓓꓻ ꓐꓰ ꓕꓽ ꓥ ꓬꓲ ꓚꓰ ꓬꓲ ꓪꓴꓸ ꓕꓳ ꓗꓪ ꓥꓳ ꓡꓰ ꓗꓷ ꓬꓲꓼ ꓗꓪ ꓚꓳ ꓗꓪ ꓙꓳ ꓢꓲꓽ ꓓ ꓓꓴ ꓥ꓿ ꓗꓷ ꓬꓲꓼ ꓠꓽ ꓠꓬꓲ ꓮ ꓡꓲ ꓐꓰ ꓬꓰ ꓐꓰ ꓕꓽ ꓥꓳ ꓡꓰ ꓗꓷ ꓬꓲꓼ ꓔꓯ ꓮ ꓐꓲ ꓠꓽ ꓪꓴ-ꓢ ꓔꓯ ꓔꓲ ꓓꓴ ꓔꓲ ꓖꓶˍ ꓟ ꓗꓪ ꓥꓳ ꓡꓰ ꓪꓴ-ꓢ ꓡꓰ ꓗꓷ ꓬꓲꓼ ꓔꓲ ꓓꓴ ꓕꓱ ꓟ ꓔꓯ ꓟꓽ ꓘꓳ ꓣꓴ꓿ ꓬꓲ ꓠꓬꓲ ꓤ ꓮ ꓐꓲ ꓔꓲ ꓓꓴ ꓕꓱ ꓟ ꓔꓯ ꓘꓳ ꓣꓴ ꓗꓷ ꓕꓯ ꓗꓷ ꓬꓲꓼ ꓠꓯ ꓥꓳ ꓡꓰ ꓠꓲꓹ ꓟ ꓦꓶ ꓫꓵꓸ ꓠꓲ ꓠꓲꓹ ꓟ ꓫꓸ ꓢꓲ ꓠꓲ ꓥ ꓬꓲ ꓚꓲ ꓛꓬ ꓠꓬꓲ ꓤ ꓔꓯ ꓕꓱ ꓐꓰ ꓢꓰꓼ ꓗꓷꓳ꓿ ꓬꓲ ꓚꓲ ꓛꓬ ꓠꓬꓲ ꓤ ꓔꓯ ꓢꓰꓼ ꓗꓷ ꓕꓯ ꓪꓴ-ꓢ ꓬꓲ ꓔꓯ ꓠ ꓠꓬꓲ ꓡ ꓕꓽ ꓗꓷ ꓬꓲꓼ ꓮ ꓡꓯ ꓠꓴ ꓠꓬꓲ ꓤ ꓡꓰ ꓮ ꓡꓲ ꓗꓪ ꓥ ꓪ ꓕꓽ ꓗꓷ ꓬꓲꓼ ꓠꓽ ꓬꓰ ꓡꓰ ꓐꓯ ꓥ ꓟꓽ ꓢꓷꓸ ꓕꓲ ꓐꓯ ꓗꓷꓳ꓿ ꓥ ꓟ ꓑꓶꓸ ꓓꓴ ꓬꓲ ꓪꓴꓸ ꓕꓲ ꓣꓳ ꓗꓷ ꓢꓴ ꓠꓬꓲ ꓥꓳ ꓡꓰ ꓗꓷ ꓬꓲꓼ ꓗꓪ ꓐꓰ ꓕꓲ ꓐꓰ ꓪꓴꓸ ꓔꓴ ꓢꓲ ꓕꓲ ꓐꓰ ꓗꓷ ꓡ ꓟ ꓔꓯ ꓡꓳꓸ ꓟꓳ ꓪ ꓓ꓿ ꓗꓷ ꓬꓲꓼ ꓬꓲ ꓪꓴ-ꓢ ꓔꓯ ꓗꓷ ꓗꓷ ꓕꓯ ꓬꓲ ꓟꓴꓽ ꓗꓪ ꓮ ꓡꓲ ꓗꓷ ꓬꓰ ꓐꓯ ꓕꓯ ꓥꓳ ꓡꓰ ꓬꓲ ꓟꓴꓽ ꓗꓪ ꓬꓲ ꓠꓬ ꓔꓬ ꓖꓴ ꓟꓽ ꓙꓳ ꓠꓬ ꓖꓴ ꓟꓽ ꓙꓳ ꓡꓰ ꓶꓼ ꓙꓳ ꓢꓴ ꓗꓷ ꓡꓰ ꓡꓳ ꓐꓰ ꓝꓲ ꓫꓬ ꓔꓳ ꓗꓪ ꓕꓲ ꓐꓰ ꓐꓳ ꓟ ꓔ ꓡꓳ ꓟ ꓥ꓿ ꓝꓮꓲ ꓠꓬꓲ ꓗꓷ ꓠꓯ ꓗꓷ ꓬꓲꓼ ꓗꓪ ꓙꓳ ꓕꓲ ꓚ ꓕꓲ ꓚ ꓡ ꓕꓯ ꓮ ꓡꓲ ꓟ ꓔꓯ ꓔꓳ ꓚꓳ ꓛꓲ ꓡ ꓐꓯ ꓕꓯ ꓠꓬ ꓮ-ꓐ-ꓡ-ꓦ꓾ ꓮ-ꓐ-ꓡ-ꓦ ꓥ ꓟꓲ ꓮ ꓡꓲ ꓟ ꓔꓯ ꓗꓷ ꓐꓯ ꓕꓯ ꓥꓳ ꓡꓰ ꓬꓲ ꓪꓴꓸ ꓕꓲ ꓣꓳ ꓠꓬ ꓩ-ꓣꓳ ꓪ ꓔꓲ ꓔꓯ ꓗꓷ ꓟ ꓥ꓿ ꓮ-ꓐ-ꓡ-ꓦ ꓬꓲ ꓤ ꓟꓳ ꓠꓽ ꓠꓲ ꓮꓽ ꓘꓶꓸ ꓐꓬ ꓙꓳ ꓢ-ꓣ-ꓬ ꓥꓳ ꓡꓰ ꓮ-ꓐ-ꓡ-ꓦ ꓟ꓾ ꓮ-ꓐ-ꓡ-ꓦ ꓟꓽ ꓟꓲ ꓢꓲ ꓟꓲ ꓙꓬ ꓠꓽ ꓠꓲ ꓮ-ꓐ-ꓡ-ꓦ ꓐꓰ ꓟꓬꓱ ꓔ ꓥꓳ꓿ ꓪꓴꓸ ꓕꓽ ꓬꓲ ꓬꓲ ꓢꓲ ꓟ ꓥ ꓟꓲ ꓢ-ꓣ-ꓬ ꓐꓰ ꓕꓲ ꓟꓬꓱ ꓔ ꓥꓳ ꓥ꓿ ꓪꓴꓸ ꓕꓽ ꓬꓲ ꓢꓲ ꓟ ꓠꓽ ꓠꓲ ꓮꓽ ꓘꓶꓸ ꓐꓬ ꓟ ꓑꓶꓸ ꓓꓴ ꓥ ꓩ-ꓡꓳ ꓪ ꓔꓲ ꓡꓰ ꓬꓲ ꓢꓲ ꓟ ꓔꓯ ꓣꓴ ꓢꓲ ꓠꓲ ꓬꓲ ꓔꓯ ꓢꓰꓼ ꓡ ꓥꓳ ꓐꓰ ꓐꓯ ꓪꓴꓸ ꓡꓰ ꓙꓽ ꓟꓶ ꓢꓲ ꓠꓲ ꓬꓲ ꓠꓽ ꓠꓲ ꓩ-ꓡꓳ ꓪ ꓔꓲ ꓐꓴ ꓓꓳ ꓗꓪ ꓔꓬ ꓢꓴ ꓕꓲ ꓟꓴ ꓔꓯ ꓕꓱ ꓟ ꓠꓽ ꓠꓲ ꓥ ꓠꓬꓲ ꓟ ꓥ ꓡꓳ ꓐꓰ ꓪꓴꓸ ꓡꓰ ꓮꓽ ꓙꓵ ꓢꓴ ꓔꓯ ꓡꓰ ꓐꓰ ꓗꓷ ꓟ ꓔꓯ ꓡꓳꓸ ꓟꓳ ꓪ ꓓꓻ꓿ ꓪꓴꓸ ꓕꓽ ꓬꓲ ꓗꓷ ꓟ ꓗꓪ ꓐꓰ ꓬꓲ ꓟꓴꓽ ꓗꓪ ꓮ ꓡꓲ ꓗꓷ ꓬꓰ ꓐꓯ ꓡꓯ ꓠꓲ ꓩ-ꓡꓳ ꓕꓲ ꓦꓲ ꓢꓴ ꓔꓯ ꓪꓴ-ꓢ ꓡꓰ ꓠꓻ ꓓꓵꓽ ꓠꓻ ꓡꓰ ꓝꓲˍ ꓡꓳ ꓙꓳ꓿ ꓪꓴꓸ ꓟ ꓑꓶꓸ ꓓꓴ ꓥ ꓗꓷ ꓟ ꓬꓲ ꓕꓲ ꓣꓳ ꓐꓯ ꓫꓸ ꓠꓴ ꓡꓰ ꓗꓷ ꓟ ꓠꓲ ꓑꓶꓸ ꓚ ꓑꓶꓸ ꓚ ꓕꓲ ꓗ ꓡ ꓐꓷˍ ꓪꓴꓸ ꓕꓽ ꓗꓸ ꓠꓯꓸ ꓕꓲ ꓧꓪ ꓗꓪ ꓥ ꓟꓲ ꓮ-ꓐ-ꓡ-ꓦ ꓠꓬ ꓮ ꓡꓲ ꓟ ꓔꓯ ꓗꓶꓸ ꓓ ꓒ ꓥꓳ ꓠꓯ ꓪ ꓔꓲ ꓮ-ꓐꓲ-ꓟ-ꓡꓶ ꓔꓯ ꓥ ꓟꓲ ꓥ ꓬꓲ ꓤ ꓟꓳ ꓟ ꓔꓯ ꓥꓳ ꓡꓰ ꓬꓲ ꓠꓬꓲ ꓟ ꓥꓳ ꓥ ꓠꓬꓲ ꓟ ꓥꓳ ꓪꓴ-ꓢ ꓕꓲ ꓗꓷ ꓗꓷ ꓟ ꓔꓯ ꓣꓱꓽ ꓡꓳꓸ ꓟꓳ ꓪ ꓓ꓿ ꓪꓴꓸ ꓕꓽ ꓖꓳ ꓡꓱ ꓐꓰ ꓗꓷ ꓗꓷ ꓟ ꓗꓪ ꓐꓰ ꓮ ꓡꓲ ꓫꓵ ꓔꓳꓹ ꓙꓳ ꓡ ꓐꓰ ꓕꓽ ꓥꓳ ꓡꓰ ꓪ ꓔꓲ ꓮ-ꓐꓲ-ꓟ-ꓡꓶ ꓬꓲ ꓪꓽ ꓕꓲ ꓦꓲ ꓢꓴ ꓬꓲ ꓪꓽ ꓤ ꓠꓴ ꓮꓽ ꓙꓵ ꓢꓴ ꓔꓯ ꓤ ꓟꓶ ꓤ ꓮꓽ ꓙꓵ ꓢꓴ ꓔꓯ ꓥꓳ ꓡꓰ ꓤ ꓧꓶ ꓛꓵꓽ ꓗꓷꓳ ꓐꓰ ꓕꓲ ꓐꓰ ꓐꓯ ꓟ ꓔ ꓡꓳ꓿ ꓖꓳ ꓡꓱ ꓐꓯ ꓥ ꓟꓲ ꓬꓲ ꓟꓴꓽ ꓗꓪ ꓮ-ꓐꓶ-ꓡ-ꓦ ꓡꓰ ꓬꓲ ꓤ ꓟꓶ ꓔꓯ ꓡꓲ ꓪ ꓢꓲ ꓠꓲ ꓪꓴ-ꓢ ꓔꓯ ꓶꓼ ꓓꓰꓽ ꓗꓷ ꓕꓯ ꓪꓴ-ꓢ ꓡꓰ ꓥ ꓤ ꓟꓶ ꓮꓽ ꓙꓵ ꓢꓴ ꓔꓯ ꓥꓳ ꓡꓰ ꓤ ꓧꓶ ꓔꓯ ꓛꓵꓽ ꓗꓷ ꓟ ꓪꓴꓸ ꓟ ꓔꓯ ꓕꓲ ꓧꓶꓸ ꓒꓴ ꓗꓷ ꓢꓲ ꓠꓲ ꓤ ꓠꓴ ꓤ ꓫꓵꓸ ꓤ ꓠꓴ ꓙꓳ ꓝꓲˍ ꓡꓳ ꓐꓰ ꓐꓯ ꓟ ꓔꓯ ꓣꓱꓽ ꓡꓳꓸ ꓟꓳ ꓪ ꓓꓳ꓿ ꓗꓷ ꓔꓯ ꓗꓳ ꓟ ꓗꓸ ꓠꓯꓸ ꓕꓲ ꓚ ꓡꓰ ꓗꓪ ꓛꓲ ꓡ ꓐꓯ ꓕꓯ ꓬ-ꓗꓴ ꓥ ꓟꓲ ꓮ ꓡꓲ ꓟ ꓔꓯ ꓗꓷ ꓐꓯ ꓕꓯ ꓬꓲ ꓐꓹ ꓐ ꓔꓯ ꓥꓳ ꓡꓰ ꓬꓲ ꓐꓹ ꓐ ꓔꓯ ꓥ ꓠꓲ ꓥ ꓠꓽ ꓠꓲ ꓥ ꓮꓽ ꓬꓲꓼ ꓬꓲ ꓢꓴ ꓥꓳ ꓐꓰ ꓢꓲ ꓬꓲ ꓐꓹ ꓐ ꓔꓯ ꓗꓷ ꓢꓲ ꓠꓲ ꓟ ꓥ ꓬꓲ ꓮꓽ ꓐꓽ ꓶꓼ ꓥꓳ ꓙꓱꓽ ꓘꓶꓽ ꓕꓱ ꓟ ꓔꓲ ꓬꓲ ꓠꓲ ꓦꓴ ꓔꓯꓹ ꓟ ꓔꓲ ꓣꓱꓽ ꓡꓳ ꓟ ꓪ ꓓꓻ ꓟ꓿ ꓪ ꓕꓽ ꓬꓲ ꓡꓰ ꓗꓷ ꓟ ꓗꓪ ꓐꓰ ꓬꓲ ꓟꓴꓽ ꓗꓪ ꓡꓰ ꓔꓳ ꓙꓳ ꓪ ꓕꓽ ꓬꓲ ꓥ ꓟꓲ ꓬꓲ ꓦꓲ ꓗꓪ ꓔꓯꓹ ꓟ ꓠꓳ꓾ ꓬꓲ ꓦꓲ ꓗꓪ ꓔꓯꓹ ꓟ ꓠꓳ꓿ ꓮꓸ ꓛꓲ ꓐꓴ ꓓꓴ ꓐꓰ ꓬꓲ ꓬꓲ ꓠꓲ ꓬꓲ ꓔꓯ ꓢꓰꓽ ꓡ ꓟ ꓑꓶꓸ ꓓꓴ ꓬꓲ ꓥ ꓟꓲ ꓦꓲ ꓗꓪ ꓐꓰ ꓕꓲ ꓘꓶꓸ ꓘꓰꓻ ꓙꓰ ꓠ ꓗꓷ ꓟ ꓔꓯ ꓣꓳ ꓡꓳꓸ ꓟꓳ ꓪ ꓓꓻ ꓡꓳ꓿ ꓦꓲ ꓗꓪ ꓐꓰ ꓘꓰꓻ ꓖꓴ ꓗꓷ ꓕꓯ ꓬꓲ ꓠꓽ ꓠꓲ ꓥꓳ ꓡꓰ ꓮ ꓡꓲ ꓬꓲ ꓥ ꓟꓲ ꓢꓴ ꓔꓯ ꓗꓷ ꓟ ꓡꓰ ꓐꓰ ꓬꓲ ꓔꓯ ꓥ ꓟꓲ ꓮ ꓡꓲ ꓟ ꓗꓷ ꓡ ꓐꓯ ꓕꓯ ꓠꓲ ꓬꓲ ꓮ ꓪꓴ ꓡ ꓑ ꓠ ꓥ ꓟꓲ ꓬꓲ ꓔꓯ ꓕꓲ ꓘꓶꓸ ꓗꓷ ꓡ ꓟ ꓔꓯ ꓣꓳ ꓡꓳꓸ ꓟꓳ ꓪ ꓓꓻ ꓥꓳ ꓡꓰ ꓬꓲ ꓮ ꓪꓴ ꓡ ꓑ ꓠ ꓡꓰ ꓥꓳ ꓡꓰ ꓬꓲ ꓔꓯ ꓡ ꓚꓰꓼ ꓖꓶ ꓐꓰ ꓐꓯ ꓔ ꓐꓯ ꓥ ꓟꓲ ꓬꓲ ꓔꓯ ꓥꓳ ꓡꓰ ꓬꓲ ꓡꓰ ꓒꓯꓹ ꓚ ꓟ ꓦꓲ ꓠꓲ ꓗꓪ ꓛꓲ ꓡ ꓕꓽ ꓠꓬ ꓡꓰ ꓟ ꓖꓶ ꓐꓯ ꓕꓯ ꓡꓲ ꓬꓯꓼ ꓖꓶ ꓟ ꓔꓯ ꓣꓳ ꓡꓳꓸ ꓟꓳ ꓪ ꓓꓻ ꓡꓳ꓿ ꓖꓳ ꓟ ꓑꓶꓸ ꓓꓴ ꓟ ꓥ ꓬ-ꓗꓴ ꓡꓰ ꓬꓲ-ꓢ ꓔꓯ ꓕꓲ ꓗꓷ ꓟ ꓗꓴ ꓙꓳ ꓥ ꓕꓲ ꓚ ꓕꓲ ꓚ ꓡꓰ ꓡꓳ ꓔꓶ ꓥ ꓟꓲ ꓔꓯ ꓗꓷ ꓡ ꓕꓯ ꓬꓲ ꓠꓽ ꓠꓲ ꓬꓲ ꓢꓲ ꓟ ꓪ ꓠꓹ ꓟ ꓐꓰ ꓮꓽ ꓙꓵ ꓞꓲ ꓡꓲ ꓘꓳ ꓥꓳ ꓡꓰ ꓙꓱ ꓙ ꓠ ꓗꓷ ꓟ ꓔꓯ ꓣꓳ ꓡꓳꓸ ꓟꓳ ꓪ ꓓꓻ꓿ ꓗꓸ ꓠꓯꓸ ꓖꓳ ꓟ ꓗꓸ ꓠꓯꓸ ꓡ ꓑ ꓠ ꓔꓯ ꓥ ꓟꓲ ꓮ ꓡꓲ ꓟ ꓗꓷ ꓪ ꓕꓯ ꓡ ꓑ ꓠ ꓔꓯ ꓥ ꓟꓲ ꓬꓲ ꓤ ꓟꓶ ꓥꓳ ꓡꓰ ꓡ ꓚꓰꓼ ꓬꓲ ꓔꓯ ꓗꓷ ꓟ ꓥ꓿ ꓬ-ꓗꓴ ꓥꓳ ꓡꓰ ꓬꓲ ꓤ ꓠꓴ ꓮꓽ ꓙꓵ ꓔꓯ ꓧꓳꓽ ꓢꓲ ꓠꓲ ꓘꓰꓻ ꓡ ꓕꓯ ꓡ ꓡ ꓟ ꓝꓲ ꓗꓪ ꓥꓳ ꓡꓰ ꓬꓲ ꓐꓹ ꓐ ꓢꓲ ꓦꓲ ꓗꓪ ꓟ ꓢꓲ ꓐꓬꓱꓽ ꓥꓳ ꓡꓰ ꓟ ꓔꓯ ꓢꓲ ꓘꓰꓻ ꓡ ꓕꓯ ꓬꓲ ꓐꓹ ꓐ ꓠꓬ ꓖꓼ ꓛꓲ ꓡ ꓕꓽ ꓠꓲ ꓮ ꓡꓲ ꓬꓰ ꓪ ꓕꓯ ꓬꓲ ꓐꓹ ꓐ ꓟꓽ ꓟꓳꓻ ꓠꓹ ꓟ ꓐꓱ ꓶ ꓠꓯ ꓧꓪ ꓗꓷ ꓔꓯ ꓬꓲ ꓕꓯ ꓢꓲ ꓠꓬ ꓢꓲ ꓮ ꓐ ꓥ ꓠꓽ ꓠꓲ ꓔꓱ ꓫꓵꓽ ꓐꓯ ꓞꓲ ꓞꓲ ꓡ ꓢꓲ ꓥ ꓠꓽ ꓠꓲ ꓔꓴ ꓟꓽ ꓠ ꓬꓰ ꓮ ꓡꓲ ꓟꓽ ꓬꓰ ꓐꓰ ꓢꓲ ꓡꓲ ꓗꓷ ꓔ ꓥꓳ ꓡꓰ ꓬꓲ ꓐꓹ ꓐ ꓔꓯ ꓪꓴꓸ ꓡꓰ ꓐꓯ ꓫꓸ ꓕꓲ ꓚ ꓗꓷ ꓕꓲ ꓚ ꓕꓲ ꓗꓷ ꓟ ꓔꓯ ꓡꓳꓸ ꓟꓳ ꓪ ꓓꓻ ꓡꓳ ꓥ꓿ ꓚ ꓡꓰ ꓗꓪ ꓐꓰ ꓡꓳꓸ ꓟꓳ ꓪ ꓓꓻ ꓢꓲ ꓐꓯ ꓕꓯ ꓠꓯ ꓥꓳ ꓡꓰ ꓬ-ꓗꓴ ꓬꓲ ꓤ ꓠꓴ ꓥꓳ ꓡꓰ ꓬꓲ ꓤ ꓠꓴ ꓮꓽ ꓙꓵ ꓞꓲ ꓠꓬꓲ ꓣꓳ ꓙꓳ ꓥ꓿ ꓢꓲ ꓣꓳ ꓟ ꓠꓽ ꓠꓲ ꓥ ꓬꓲ ꓐꓹ ꓐ ꓔꓯ ꓗꓷ ꓮ ꓡꓲ ꓐꓰ ꓗꓷ ꓔ ꓐꓯ ꓕꓯ ꓠꓬꓲ ꓬꓳ-ꓢꓷ ꓔꓯ ꓠꓽ ꓠꓲ ꓥꓳ ꓡꓰ ꓠꓲ ꓛꓲ ꓗꓪ ꓟ ꓧꓪ ꓠꓲ ꓕꓱ ꓐꓰ ꓙꓽ ꓗꓴ ꓐꓰ ꓢꓲ ꓬꓲ ꓬꓳ-ꓢꓷ ꓐꓯ ꓞꓲ ꓔꓯ ꓡ ꓢꓲ ꓬꓲ ꓐꓹ ꓐ ꓔꓯ ꓕꓲ ꓟ ꓗꓷ ꓕꓯ ꓬꓲ ꓐꓹ ꓐ ꓥ ꓟꓲ ꓠꓲ ꓟ ꓫꓸ ꓢꓲ ꓠꓲ ꓮ ꓘꓶ ꓥ ꓟ ꓔꓯ ꓣꓳ ꓡꓳꓸ ꓟꓳ ꓪ ꓓꓻ꓿ ꓮ ꓟ ꓑꓶꓸ ꓓꓴ ꓬꓲ ꓬꓲ ꓥ ꓟꓲ ꓬꓲ ꓐꓹ ꓐ ꓔꓯ ꓕꓲ ꓗꓷ ꓗꓷ ꓕꓯ ꓬꓲ ꓬꓲ ꓔꓯ ꓥ ꓟꓲ ꓮ ꓡꓲ ꓟ ꓗꓷ ꓐꓯ ꓕꓯ ꓥꓳ ꓡꓰ ꓬꓳ-ꓢꓷ ꓕꓲ ꓧꓪ ꓔꓯ ꓬꓲ ꓬꓲ ꓐꓴ ꓔꓯ ꓗꓷ ꓔ ꓥ꓿ ꓮ ꓡꓲ ꓗꓪ ꓗꓷ ꓔ ꓐꓯ ꓕꓯ ꓬꓳ-ꓢꓷ ꓠꓽ ꓠꓲ ꓥꓳ ꓡꓰ ꓗꓸ ꓠꓯꓸ ꓕꓽ ꓠꓲ ꓬꓲ ꓬꓲ ꓐꓴ ꓠꓽ ꓬꓲ ꓔꓯ ꓪꓴꓽ ꓙꓽ ꓗꓷ ꓕꓯ ꓟ ꓥ꓿ ꓬꓲ ꓠꓽ ꓠꓲ ꓛꓳ ꓐꓳ ꓡꓰ ꓪ ꓔꓲ ꓦꓲ ꓗꓪ ꓟ ꓥꓳ ꓡꓰ ꓶꓼ ꓤ ꓖꓶ ꓟꓲ ꓕꓲ ꓫꓵꓽ ꓮꓽ ꓙꓵ ꓔꓯ ꓬꓲ ꓠꓽ ꓗꓪ ꓫꓵꓽ ꓢꓴ ꓗ ꓡ ꓕꓯ ꓬꓲ ꓬꓲ ꓐꓴ ꓠꓽ ꓬꓲ ꓔꓯ ꓛꓲ ꓡ ꓕꓯ ꓥꓳ ꓡꓰ ꓤ ꓕꓲ ꓫꓵꓽ ꓧꓪ ꓪꓴ ꓡ ꓕꓯ ꓬꓲ ꓠꓽ ꓠꓲ ꓬꓲ ꓠꓬꓲ ꓤ ꓟꓽ ꓥ ꓥ ꓥꓳ ꓡꓰ ꓬꓲ ꓤ ꓒꓬꓱꓽ ꓟꓽ ꓟꓳꓸ ꓖꓶ ꓖꓶ ꓡꓰ ꓐꓰ ꓬꓲ ꓬꓲ ꓔꓯ ꓕꓲ ꓐꓰ ꓗꓷ ꓗꓷ ꓟ ꓔꓯ ꓣꓱꓽ ꓡꓳꓸ ꓟꓳ ꓪ ꓓꓻ ꓐꓯ ꓠꓲꓹ ꓫꓵ ꓟ ꓥꓳ ꓡꓰ ꓕꓲ ꓚ ꓗꓸ ꓠꓲ ꓕꓲ ꓚ ꓕꓲ ꓚ ꓕꓲ ꓐꓰ ꓗꓷ ꓟ ꓡꓰ ꓗꓷ ꓡ ꓗꓪ ꓐꓹ ꓐꓰ ꓐꓯ ꓠꓲꓹ ꓫꓵ ꓫꓵ ꓠꓯꓸ ꓟ ꓑꓶꓸ ꓓꓴ ꓟꓲ ꓠꓲꓹ ꓟ ꓣꓱꓽ ꓠꓽ ꓥꓳ ꓡꓰ ꓙꓲˍ ꓟ ꓔꓱꓹˍ ꓟ ꓕꓲ ꓒꓳꓹ ꓗꓪ ꓐꓰ ꓢꓲ ꓠꓲ ꓣꓳ ꓤ ꓠꓱ ꓐꓴ ꓔꓯ ꓡꓰ ꓔꓯ ꓢꓴ ꓓꓴ ꓬꓲꓼ ꓟꓸ ꓖꓶ ꓠꓹ ꓟ ꓐꓰ ꓥꓶ ꓟ ꓥ ꓗꓷ ꓟ ꓗꓪ ꓐꓰ ꓟꓶ ꓥ ꓣꓳ ꓬꓲ ꓫꓱ ꓠꓯꓸ ꓗꓪ ꓟꓽ ꓓꓱꓼ ꓡ ꓠꓹ ꓟ ꓐꓱ ꓶ ꓕꓱ ꓐꓰ ꓢꓯꓼ ꓖꓶ ꓠꓲꓹ ꓫꓵˍ ꓡꓳ꓿ ꓬꓲ-ꓩꓴ-ꓢꓳ ꓕꓳ ꓶ 4 ꓕꓱ 25 ꓝꓲꓸ ꓗꓪ ꓐꓯ ꓔ ꓟ ꓠꓬ ꓥ ꓠꓴ ꓪꓽ ꓮꓽ ꓟ ꓥ ꓟꓲ ꓙꓳ ꓥ ꓗꓷ ꓟ ꓔꓯ ꓡꓴ ꓗꓷ ꓢꓲ ꓠꓲ ꓠꓶꓽ ꓛꓳꓽ ꓕꓲ ꓛꓳꓽ ꓔꓯ ꓔꓱꓹˍ ꓟ ꓔꓱꓹ ꓘꓶꓽ ꓡꓰ ꓙꓻ ꓡꓯꓽ ꓘꓳ ꓐꓯˍ ꓟ ꓔꓯ ꓣꓳ ꓡꓳ ꓟꓳꓼ ꓪ ꓓꓻˍ ꓡꓳ꓿ ꓖꓳ ꓟ ꓑꓶꓸ ꓓꓴ ꓣꓳ ꓠꓽ ꓠꓲ ꓥꓳ ꓡꓰ ꓗꓷ ꓟ ꓕꓱ ꓟ ꓣꓳ ꓠꓯꓸ ꓗꓪ ꓙꓳ ꓡꓳ ꓐꓯ ꓥ ꓟꓲ ꓣꓳ ꓠꓽ ꓠꓲ ꓡꓴ ꓗꓷ ꓢꓲ ꓠꓲ ꓟꓽ ꓥ ꓬꓲ ꓫꓵꓼ ꓒꓲꓼ ꓡ ꓢꓲ ꓠꓲ ꓟꓽ ꓥ ꓣꓳ ꓠꓯ ꓔꓱꓹˍ ꓟ ꓔꓱꓹ ꓠꓬꓲ ꓗꓪ ꓐꓰ ꓥꓳ ꓡꓰ ꓠꓴ ꓥ ꓙ ꓡꓯꓽ ꓘꓳˍ ꓟ ꓗꓪ ꓥꓳ ꓡꓰ ꓛꓳꓽ ꓒꓯꓹ ꓛꓳ ꓔꓯ ꓙ ꓡꓯꓽ ꓘꓳˍ ꓟ ꓙꓳ ꓗꓪ ꓣꓳ ꓠꓽ ꓠꓲ ꓔꓱꓹ ꓘꓶꓽ ꓡꓰ ꓠꓲꓹ ꓟ ꓚꓱꓹ ꓗꓪ ꓐꓰ ꓕꓱ ꓐꓰ ꓫꓸ ꓕꓱ ꓡꓯꓽ ꓘꓳ ꓡꓯ ꓐꓰ ꓕꓱ ꓐꓰ ꓢꓯꓼ ꓖꓶ ꓡꓯꓽ ꓘꓳ ꓠꓲꓹ ꓫꓵˍ ꓡꓳ꓿ ꓢ ꓘꓶꓽ ꓕꓲ ꓘꓶꓽ ꓗꓪ ꓠꓽ ꓠꓲ ꓮ ꓡꓲ ꓫꓵꓽ ꓗꓪ ꓐꓰ ꓢꓯꓼ ꓖꓶ ꓡꓯꓽ ꓘꓳ ꓠꓲꓹ ꓫꓵˍ ꓐꓰ ꓕꓯ ꓠꓲ ꓥꓳ ꓡꓰ ꓚꓲ ꓛꓬ ꓔꓯ ꓕꓽ ꓗꓷ ꓐꓰ ꓐꓯ ꓠꓲꓹ ꓫꓵˍ ꓡꓳ꓿ ꓥ ꓚꓲ ꓛꓬ ꓔꓯ ꓕꓽ ꓗꓷ ꓕꓲ ꓗ ꓕꓲ ꓧꓪ ꓥꓳ ꓡꓰ ꓣꓳ ꓠꓽ ꓠꓲ ꓥꓳ ꓡꓰ ꓢꓴ ꓔꓯ ꓡꓰ ꓗꓷ ꓠꓬ ꓡꓳ꓿ ꓥ ꓠꓬ ꓪꓴꓸ ꓕꓲ ꓣꓳ ꓔꓯ ꓮ ꓡꓲ ꓟꓽ ꓣꓳ ꓥ ꓖꓳ ꓕꓲ ꓕꓲ ꓗꓷ ꓗꓳ ꓕꓲ ꓣꓳ ꓔꓯ ꓕꓲ ꓗꓷ ꓗꓳ ꓬꓲ ꓪꓽ ꓠꓲꓹ ꓟ ꓫꓸ ꓠꓯ ꓡꓰ ꓟꓽ ꓢ ꓡꓰ ꓥ ꓟ ꓢꓴ ꓣꓳ ꓔꓯ ꓥ ꓟꓲ ꓠꓲꓹ ꓟ ꓫꓸ ꓟ ꓥ ꓟꓲ ꓔꓳ ꓙꓳ ꓡ ꓡꓳ꓿ ꓖꓳ ꓡꓱ ꓐꓯ ꓥ ꓟꓲ ꓣꓳ ꓚ ꓠꓹ ꓚ ꓟ ꓠꓽ ꓥꓳ ꓡꓰ ꓣꓳ ꓚꓲ ꓛꓬ ꓔꓯ ꓥ ꓟꓲ ꓗꓷ ꓔꓬ ꓡꓳ ꓥ꓿ ꓣꓳ ꓚꓲ ꓛꓬ ꓔꓯ ꓥ ꓟꓲ ꓗꓷ ꓔꓬ ꓡꓳ ꓐꓯ ꓐꓰ ꓐꓯ ꓠꓲꓹ ꓫꓵ ꓮꓸ ꓫꓵ ꓑꓶꓸ ꓓꓴ ꓗꓷ ꓔꓬ ꓡꓳ꓿ ꓮ ꓡꓲ ꓐꓰ ꓢꓲ ꓠꓲ ꓣꓳ ꓚꓲ ꓛꓬ ꓔꓯ ꓗꓷ ꓔꓬ ꓟ ꓕꓲ ꓣꓳ ꓮ ꓡꓲ ꓐꓰ ꓢꓲ ꓠꓲ ꓢꓲ ꓪꓽ ꓓꓻ ꓡ ꓐꓰ ꓕꓯ ꓠꓲ ꓫꓵꓽ ꓫꓬ ꓕꓳ ꓗꓪ ꓣꓳ ꓡꓳ ꓟꓳ ꓪ ꓓꓻ ꓡꓳ ꓥ꓿ ꓬꓲ ꓪꓴꓸ ꓕꓲ ꓟ ꓠꓽ ꓠꓲ ꓖ-ꓡ-ꓕꓲ-ꓬ ꓕꓳ 6 ꓕꓱ 3 ꓝꓲ ꓕꓱ ꓡꓱ ꓕꓳ ꓶ ꓕꓲ ꓘꓳ ꓡꓱ ꓕꓳ ꓶ 3 ꓕꓱ 18 ꓝꓲ ꓗꓪ ꓮ ꓡꓲ ꓫꓵ ꓐꓯ ꓟꓸ ꓔ ꓡ ꓐꓰ ꓕꓯ ꓠꓬ ꓮ ꓟ ꓥ ꓟꓲ ꓥꓳ ꓡꓰ ꓚꓲ ꓛꓬ ꓠꓯ ꓓꓻ ꓒ ꓚꓲ ꓛꓬ ꓠꓯ ꓜꓽ ꓜꓲꓼ ꓠꓲꓹ ꓙꓳ ꓢꓴ ꓜꓽ ꓗꓴꓸ ꓠꓲꓹ ꓙꓳ ꓢꓴ ꓥꓳ ꓐꓰ ꓓꓴꓽ ꓙꓽ ꓔꓬ ꓥꓳ ꓐꓯ ꓕꓯ ꓠꓴ ꓠꓯ ꓚꓲ ꓛꓬ ꓔꓯ ꓗꓶꓸ ꓔꓬ ꓟ ꓥ ꓡꓳ ꓐꓰ ꓕꓱ ꓐꓰ ꓣꓳ ꓢꓲ ꓫꓬ ꓕꓳ ꓗꓪ ꓣꓳ ꓔꓯ ꓫꓵꓽ ꓫꓬ ꓡꓰ ꓕꓱ ꓐꓰ ꓟꓸ ꓖꓶ ꓔ ꓟ ꓔꓯ ꓣꓳ ꓡꓳꓸ ꓟꓳ ꓪ ꓓ꓿ ꓖꓳ ꓟ ꓑꓶꓸ ꓓꓴ ꓥ ꓠꓲꓹ ꓟꓲ ꓣꓳ ꓠꓽ ꓠꓲ ꓮ ꓡꓲ ꓬꓰ ꓔꓬ ꓥꓳ ꓡꓰ ꓣꓳ ꓠꓽ ꓠꓲ ꓥ ꓠꓯ ꓡꓴꓽ ꓘꓹ ꓕꓳ 18 ꓕꓱ 9 ꓝꓲꓸ ꓗꓪ ꓥꓳ ꓡꓰ ꓒ-ꓡꓲ-ꓢꓲ ꓐꓰ ꓝꓲꓸ ꓢ ꓢꓴ ꓔꓯ ꓥ ꓟꓲ ꓝꓲꓸ ꓢ ꓢꓴ ꓠꓽ ꓠꓲ ꓥꓳ ꓡꓰ ꓬꓲ ꓠꓽ ꓠꓲ ꓫꓸ ꓬꓲ ꓠꓽ ꓠꓲ ꓟꓽ ꓙꓲˍ ꓟ ꓬꓲ ꓠꓽ ꓠꓲ ꓚꓱꓹ ꓙꓳˍ ꓟ ꓐꓰ ꓢꓲ ꓬꓲ ꓠꓽ ꓠꓲ ꓥꓳ ꓡꓰ ꓙ ꓣꓳ ꓠꓬꓲ ꓗꓪ ꓐꓰ ꓗꓸ ꓠꓯꓸ ꓢꓲ ꓗꓪ ꓐꓰ ꓪꓽ ꓘꓴ ꓔꓬ ꓡꓳ꓿ ꓖꓳ ꓡꓱ ꓐꓯ ꓥ ꓟꓲ ꓒ-ꓡꓲ-ꓢꓲ ꓠꓲ ꓮ ꓡꓲ ꓥ ꓒ-ꓡꓲ-ꓢꓲ ꓠꓲ ꓮ ꓠꓯ ꓥ ꓠꓯ ꓓꓻ ꓢꓴ ꓥꓳ ꓡꓰ ꓥ ꓠꓯ ꓛꓳ ꓔꓱꓹ ꓥ ꓠꓯ ꓛꓳ ꓙꓲ ꓕꓲ ꓣꓳ ꓥ ꓠꓯ ꓫꓵꓽ ꓫꓬ ꓢꓴ ꓕꓲ ꓣꓳ ꓬꓲ ꓠꓽ ꓠꓲ ꓖꓳ ꓡꓱ ꓓꓴꓽ ꓙꓽ ꓢꓲ ꓠꓲ ꓪꓴ-ꓢ ꓔꓯ ꓖꓳ ꓡꓱ ꓐꓰ ꓪꓽ ꓘꓴ ꓔꓬ ꓟ ꓔꓯ ꓣꓳ ꓡꓳꓸ ꓟ ꓪ ꓓ꓿ ꓖꓳ ꓟ ꓑꓶꓸ ꓓꓴ ꓥꓳ ꓡꓰ ꓣꓳ ꓠꓯ ꓚꓲ ꓛꓬ ꓔꓯ ꓥ ꓟꓲ ꓥ ꓡꓳꓸ ꓠꓲ ꓥꓳ ꓡꓰ ꓢꓴ ꓔꓯ ꓟꓽ ꓬꓰ ꓢꓲ ꓢꓴ ꓔꓯ ꓟꓽ ꓐꓯ ꓢꓲ ꓟꓲ ꓣꓳ ꓚꓲ ꓛꓬ ꓔꓯ ꓥ ꓟꓲ ꓡꓳꓸ ꓠꓲ ꓥꓳ ꓡꓰ ꓢꓴ ꓗꓳ ꓡꓳ ꓗꓪ ꓥꓳ ꓡꓰ ꓢꓴ ꓗꓳ ꓡꓳ ꓗꓪ ꓣꓳ ꓠꓯ ꓣꓳ ꓚꓲ ꓛꓬ ꓔꓯ ꓟꓳꓸ ꓠꓯ ꓥꓳ ꓡꓰ ꓮ ꓡꓲ ꓐꓯ ꓔꓬ ꓣꓳ ꓛꓳ ꓒꓯꓹ ꓛꓳ ꓤ ꓗꓳ ꓡꓳ ꓗꓪ ꓮ ꓢꓴ ꓡꓰ ꓣꓳ ꓔꓯ ꓕꓲ ꓫꓵ ꓟꓲ ꓓꓳ ꓕꓲ ꓫꓵ ꓖꓶ ꓔꓯ ꓮ ꓥꓳ ꓥꓳ ꓥ ꓠꓽ ꓥꓳ ꓐꓯ ꓢꓲ ꓥ ꓪꓴꓸ ꓡꓰ ꓘꓳ ꓣꓴ ꓟ ꓙꓳ ꓔꓬ ꓥ ꓟꓽ ꓥ ꓢꓲ ꓠꓽ ꓠꓲ ꓥꓳ ꓡꓰ ꓟꓽ ꓥ ꓢꓲ ꓮ ꓥ ꓠꓽ ꓠꓲ ꓪꓴꓸ ꓠꓬ ꓟꓽ ꓥ ꓥ ꓠꓽ ꓠꓲ ꓥꓳ ꓡꓰ ꓪꓴ-ꓢ ꓗꓪ ꓪꓴ-ꓢ ꓢꓯꓼ ꓪꓽ ꓗꓪ ꓐꓰ ꓥꓳ꓿ ꓪꓴ-ꓢ ꓔꓲ ꓫꓸ ꓟꓳ ꓢꓲ ꓣꓳ ꓠꓬꓲ ꓡꓰ ꓢꓲ ꓐꓯ ꓠꓴ ꓔꓳ ꓫꓵ ꓖꓳ ꓡꓱ ꓟ ꓖꓳ ꓟ ꓑꓳꓸ ꓓꓴ ꓥ ꓣꓳ ꓚꓲ ꓛꓬ ꓔꓯ ꓗꓷ ꓟ ꓕꓽ ꓗꓷ ꓡꓰ ꓝꓲ ꓕꓲ ꓗ ꓕꓲ ꓧꓳ ꓥꓳ ꓡꓰ ꓣꓳ ꓔꓯ ꓢꓴ ꓛꓵꓽ ꓔꓴ ꓡ ꓟ ꓗꓪ ꓐꓰ ꓥ ꓠꓯ ꓓꓻ ꓢꓴ ꓥ ꓠꓯ ꓪꓴꓸ ꓓꓴ ꓢꓴ ꓥ ꓠꓯ ꓜꓽ ꓜꓲꓼ ꓠꓲꓹ ꓜꓳ ꓢꓴ ꓥꓳ ꓐꓰ ꓢꓲ ꓠꓲ ꓚꓲ ꓛꓬ ꓔꓯ ꓗꓷ ꓔꓬ ꓢꓴ ꓥ ꓐꓰ ꓣꓳ ꓚꓲ ꓛꓬ ꓔꓯ ꓡꓰ ꓐꓰ ꓓꓴꓽ ꓙꓽ ꓧꓪ ꓟꓲ ꓠꓲ ꓫꓵꓽ ꓠꓲ ꓐꓰ ꓐꓯ ꓠꓲ ꓫꓵˍ ꓡꓳ ꓥ꓿ ꓮ ꓡꓲ ꓐꓯ ꓠꓬ ꓮ ꓡꓲ ꓮꓸ ꓫꓵ ꓑꓳꓸ ꓓꓴ ꓕꓲ ꓐꓯ ꓐꓯ ꓕꓯ ꓥꓳ ꓡꓰ ꓮ ꓡꓲ ꓐꓯ ꓠꓬ ꓥꓳ ꓡꓰ 1 ꓬꓳ-ꓦ ꓕꓳ 1 ꓕꓱ 8 ꓝꓲ ꓗꓪ ꓮ ꓡꓲ ꓐꓯ ꓐꓯ ꓕꓯ ꓥꓳ ꓡꓰ ꓚꓲ ꓛꓬ ꓔꓯ ꓗꓷ ꓢꓴ ꓠꓬ ꓮ ꓡꓲ ꓫꓵꓽ ꓡ ꓞꓳ ꓥ ꓐꓯ ꓕꓯ ꓠꓬ ꓥꓪ ꓠꓽ ꓚꓴꓲ ꓟꓽ ꓙꓳ ꓐꓰ ꓐꓯ ꓢꓴ ꓠꓯ ꓥꓳ ꓡꓰ ꓥꓪ ꓠꓽ ꓚꓴꓲ ꓟꓽ ꓙꓳ ꓐꓰ ꓐꓯ ꓔꓬ ꓥꓳ ꓐꓯ ꓕꓯ ꓠꓯ ꓥꓳ ꓡꓰ ꓠꓴ ꓠꓯ ꓚꓲ ꓛꓬ ꓔꓯ ꓗꓷ ꓔꓬ ꓢꓴ ꓥ ꓢꓰ ꓡꓳ ꓐꓰ ꓕꓱ ꓐꓰ ꓣꓳ 1 ꓬꓳ-ꓦ ꓕꓳ ꓶ 1 ꓕꓱ 8 ꓝꓲ ꓗꓪ ꓐꓯ ꓟ ꓔ ꓡꓳ ꓟ ꓥ꓿ ꓖꓳ ꓟ ꓑꓳꓸ ꓓꓴ ꓥ ꓣꓳ ꓮꓽ ꓙꓵ ꓠꓽ ꓠꓲ ꓣꓳ ꓥꓳ ꓡꓰ ꓮꓽ ꓣꓳ ꓮꓽ ꓙꓵ ꓢꓴ ꓠꓽ ꓠꓲ ꓕꓲ ꓠꓲ ꓡꓰ ꓕꓲ ꓠꓲ ꓛꓬ ꓗꓷ ꓢꓴ ꓥꓳ ꓙꓳ ꓠꓽ ꓠꓲ ꓪꓴ-ꓢ ꓔꓯ ꓥꓳ ꓡꓰ ꓣꓳ ꓠꓽ ꓠꓲ ꓕꓲ ꓠꓲ ꓡꓰ ꓕꓲ ꓠꓲ ꓛꓬ ꓗꓷ ꓢꓴ ꓚꓴꓲ ꓙꓳ ꓢꓴ ꓥ ꓡꓳ ꓐꓰ ꓣꓳ ꓚꓲ ꓛꓬ ꓔꓯ ꓕꓱ ꓐꓰ ꓙꓽ ꓟꓶ ꓠ ꓗꓹ ꓡꓳ꓿ ꓟ ꓑꓳꓸ ꓣꓳ ꓚꓲ ꓛꓬ ꓔꓯ ꓥ ꓠꓲ ꓚꓴꓲ ꓙꓳ ꓢꓴ ꓥꓳ ꓥ ꓠꓲ ꓪꓴ-ꓢ ꓔꓯ ꓪꓴ-ꓢ ꓗꓪ ꓐꓰ ꓟꓽ ꓥ ꓠꓲ ꓥꓪ ꓚꓲ ꓛꓬ ꓗꓪ ꓐꓰ ꓠꓲ ꓮꓸ ꓫꓵ ꓡꓰ ꓟꓽ ꓐ ꓡ ꓐꓰ ꓣꓳ ꓠꓲ ꓪꓴꓸ ꓡꓰ ꓙꓽ ꓟꓶ ꓠ ꓔ ꓡꓳ꓿ ꓟ ꓑꓳꓸ ꓓꓴ ꓪꓴ-ꓢ ꓠꓯꓸ ꓗꓪ ꓣꓳ ꓠꓲ ꓕꓲ ꓠꓲ ꓗꓷ ꓕꓲ ꓠꓲ ꓪꓴ-ꓢ ꓔꓯ ꓖꓶ ꓓꓰ ꓪꓴ-ꓢ ꓔꓯ ꓡꓰ ꓐꓰ ꓪꓽ ꓘꓴ ꓠ ꓔ ꓡꓳ꓿ ꓥ ꓣꓳ ꓟ ꓔꓳ 5 ꓕꓱ 19 ꓝꓲ ꓗꓪ ꓮ ꓡꓲ ꓫꓵ ꓟ ꓔ ꓐꓯ ꓕꓯ ꓥꓳ ꓡꓰ ꓮꓸ ꓓꓯ ꓥꓳ ꓡꓰ ꓮꓸ ꓓꓯ ꓟꓽ ꓒꓴ ꓛꓳ ꓟ ꓗꓪ ꓐꓰ ꓥꓳ ꓡꓰ ꓮꓽ ꓙꓵ ꓢꓴ ꓠꓯ ꓚꓴꓲ ꓙꓳ ꓢꓴ ꓒꓬꓱꓼ ꓡꓳ ꓙꓳ ꓕꓲ ꓥꓳ ꓡꓰ ꓣꓳ ꓟ ꓔꓳ 5 ꓕꓱ 19 ꓝꓲ ꓗꓪ ꓮꓸ ꓓꓯ ꓟꓽ ꓒꓴ ꓛꓳ ꓟ ꓮꓸ ꓓꓯ ꓕꓲ ꓣꓳ ꓥꓳ ꓡꓰ ꓕꓲ ꓣꓳ ꓗꓪ ꓐꓰ ꓟꓽ ꓒꓴ ꓛꓳ ꓟ ꓑꓶꓸ ꓓꓴ ꓮꓽ ꓙꓵ ꓢꓴ ꓠꓯ ꓚꓴꓲ ꓙꓳ ꓢꓴ ꓒꓬꓱꓼ ꓡꓳ ꓙꓳ ꓕꓲ ꓟ ꓗꓪ ꓐꓰ ꓣꓳ ꓡꓳ ꓟꓳ ꓪ ꓓꓻ ꓡꓳ꓿ ꓖꓳ ꓟ ꓑꓶꓸ ꓓꓴ ꓣꓳ ꓠꓲ ꓥꓳ ꓡꓰ ꓚꓴꓲ ꓟꓽ ꓙꓳ ꓢꓴ ꓕꓲ ꓣꓳ ꓟꓲ ꓟꓽ ꓙꓳ꓿ ꓝꓮꓲ ꓠꓯ ꓣꓳ ꓟ ꓔꓳ 3 ꓕꓱ 10 ꓝꓲ ꓗꓪ ꓥ ꓟꓲ ꓥꓳ ꓡꓰ ꓙꓲ ꓫꓬ ꓢꓴ ꓕꓲ ꓣꓳ ꓥ ꓟꓲ ꓟꓽ ꓙꓳ ꓙꓳ ꓕꓲ ꓣꓳ ꓥꓳ ꓡꓰ ꓒ ꓦꓵ ꓡ ꓗꓪ ꓚꓳ ꓪꓴꓽ ꓡ ꓗꓪ ꓚꓳ ꓣꓳ ꓠꓲ ꓙꓲ ꓫꓬ ꓢꓴ ꓟꓽ ꓬꓲ ꓠꓲ ꓟꓽ ꓬꓲ ꓛꓳ ꓢꓴ ꓥ ꓠꓽ ꓠꓲ ꓥ ꓟ ꓟꓽ ꓬꓲ ꓗꓷ ꓢꓴ ꓐꓯ ꓢꓴ ꓥꓳ ꓡꓰ ꓕꓲ ꓣꓳ ꓟꓲ ꓟꓽ ꓙꓳ ꓙꓳ ꓥ꓿ ꓟ ꓑꓶꓸ ꓓꓴ ꓥꓪ ꓠꓽ ꓚꓴꓲ ꓟꓽ ꓙꓳ ꓥꓪ ꓠꓽ ꓚꓴꓲ ꓙꓳ ꓢꓴ ꓟꓽ ꓥ ꓐꓰ ꓣꓳ ꓚꓲ ꓛꓬ ꓔꓯ ꓕꓲ ꓐꓯ ꓔꓬ ꓥꓳ ꓐꓯ ꓕꓯ ꓠꓯ ꓣꓳ ꓠꓽ ꓠꓲ ꓚꓲ ꓛꓬ ꓔꓯ ꓗꓶꓸ ꓔꓬ ꓟ ꓥ ꓡꓳ ꓐꓰ ꓕꓱ ꓐꓰ ꓢꓲ ꓫꓬ ꓔꓳ ꓗꓪ ꓐꓰ ꓡꓳ ꓟꓳ ꓪ ꓓꓻ꓿ ꓝꓮꓲ ꓢꓲ ꓟ ꓕꓲ ꓟ ꓗꓪ ꓥ ꓮꓸ ꓫꓵ ꓑꓶꓸ ꓓꓴ ꓣꓳ ꓠꓲ ꓚꓲ ꓛꓬ ꓔꓯ ꓗꓶꓸ ꓔꓬ ꓢꓴ ꓥ ꓡꓳ ꓐꓯ ꓟ ꓔꓯ ꓮ ꓡꓲ ꓐꓰ ꓢꓲ ꓪ ꓓꓻ ꓐꓯ ꓕꓯ ꓠꓯ ꓬ-ꓗꓴ ꓕꓳ ꓶ 1 ꓕꓱ 22 ꓝꓲ ꓗꓪ ꓥ ꓟꓲ ꓮ ꓡꓲ ꓐꓰ ꓐꓯ ꓔ ꓐꓯ ꓕꓯ ꓥꓳ ꓡꓰ ꓐꓯ ꓘꓶꓽ ꓔꓯ ꓑ ꓙꓽ ꓢꓴ ꓮ ꓡꓲ ꓬꓰ ꓢꓲ ꓟꓽ ꓒꓴ ꓛꓳ ꓢꓴ ꓠꓯ ꓚꓲ ꓛꓬ ꓔꓯ ꓗꓶꓸ ꓔꓬ ꓢꓴ ꓥ ꓡꓳ ꓐꓰ ꓕꓱ ꓐꓰ ꓐꓯ ꓟ ꓔ ꓡꓳ ꓟ ꓥ꓿ ꓖꓳ ꓟ ꓑꓶꓸ ꓓꓴ ꓝꓮꓲ ꓣꓳ-ꓟ ꓕꓳ 2 ꓕꓱ 13 ꓝꓲꓸ ꓗꓪ ꓥ ꓟꓲ ꓥ ꓮ ꓡꓲꓳ ꓐꓯ ꓠꓬ ꓙꓵꓽ ꓗ ꓔꓯ ꓑ ꓙꓽ ꓕꓲ ꓖ ꓪꓴ-ꓢ ꓡꓰ ꓙꓵꓻ ꓫꓬꓹ ꓟ ꓚꓬꓹ ꓖꓶ ꓡ ꓡꓳ ꓟꓽ ꓥ ꓙꓳ꓿ ꓙꓵꓽ ꓗ ꓔꓯ ꓛꓳ ꓢꓴ ꓔꓯ ꓡꓰ ꓪꓴ-ꓢ ꓡꓰ ꓥꓳ ꓡꓰ ꓙꓵꓻ ꓫꓬꓹ ꓟ ꓚꓬꓹ ꓖꓶ ꓥꓳ ꓐꓰ ꓐꓯ ꓔ ꓡꓳ ꓐꓰ ꓣꓳ-ꓟ ꓕꓳ ꓗꓪ ꓥ ꓟꓲ ꓕꓱ ꓐꓰ ꓡꓳꓸ ꓟꓳ ꓪ ꓓ꓿ ꓖꓳ ꓟ ꓑꓶꓸ ꓓꓴ ꓬꓳ-ꓠ ꓠꓬꓲ ꓥꓳ ꓡꓰ ꓟꓸ ꓟꓲ ꓮ ꓠꓬ ꓠ ꓠꓹ ꓔꓬ꓾ ꓟꓸ ꓟꓲ ꓮ ꓠꓬ ꓚ ꓔꓬ ꓐꓯ ꓥ ꓟꓲ ꓥ ꓣꓳ ꓠꓲꓹ ꓟ ꓗꓴ ꓠꓯꓸ ꓗꓪ ꓥꓳ ꓡꓰ ꓣꓳ ꓠ ꓠꓹ ꓟꓶˍ ꓟ ꓡꓰ ꓐꓰ ꓣꓳ ꓚˍ ꓟ ꓡꓰ ꓐꓰ ꓥꓳ ꓡꓰ ꓣꓳ ꓫꓸ ꓪ ꓕꓱˍ ꓟ ꓡꓰ ꓐꓰ ꓣꓳ ꓠꓯ ꓟꓽ ꓒꓴ ꓞꓳ ꓔꓬ ꓟꓽ ꓬꓰ ꓔꓬ ꓥꓳ ꓐꓯ ꓕꓯ ꓠꓯ ꓣꓳ ꓠꓯ ꓚꓲ ꓛꓬ ꓔꓯ ꓗꓶꓸ ꓔꓬ ꓢꓴ ꓥ ꓡꓳ ꓐꓰ ꓕꓱ ꓐꓰ ꓟꓸ ꓟꓲ ꓕꓱ ꓟ ꓗꓪ ꓐꓰ ꓣꓳ ꓠꓯ ꓡꓳꓸ ꓟꓳ ꓪ ꓓꓻ ꓡꓳ ꓥ꓿ ꓖꓳ ꓟ ꓑꓶꓸ ꓓꓴ ꓠꓲꓹ ꓟꓲ ꓣꓳ ꓠꓯ ꓠꓴ ꓥ ꓥꓳ ꓡꓰ ꓚꓲ ꓛꓬ ꓔꓯ ꓚꓬꓹ ꓠꓲ ꓚꓲ ꓛꓬ ꓔꓯ ꓧꓪ ꓟꓲ ꓠꓲ ꓣꓳ ꓠꓯ ꓗꓪ ꓮ ꓡꓲ ꓫꓵꓽ ꓬꓰ ꓔꓬ ꓬꓰ ꓔꓬ ꓥꓳ ꓐꓯ ꓕꓯ ꓠꓯ ꓥꓳ ꓠꓯ ꓚꓲ ꓛꓬ ꓔꓯ ꓗꓶꓸ ꓢꓴ ꓕꓲ ꓣꓳ ꓬꓰ ꓔꓬ ꓥꓳ ꓐꓯ ꓕꓯ ꓠꓯ ꓮꓽ ꓢꓴ ꓑ ꓐꓯ ꓟ ꓡꓰ ꓐꓰ ꓥ ꓣꓳ ꓠꓯ ꓗꓶꓸ ꓟ ꓕꓱ ꓟ ꓔꓯ ꓜꓴ ꓗꓷ ꓢꓲ ꓠꓲ ꓥ ꓜꓴ ꓦ ꓗꓷ ꓢꓲ ꓠꓲ ꓣꓳ ꓠꓯ ꓔꓱꓹˍ ꓟ ꓐꓯ ꓘꓶꓽ ꓗꓪ ꓐꓰ ꓔꓱꓹ ꓘꓶꓽ ꓗꓪ ꓐꓰ ꓣꓳ ꓮꓽ ꓙꓵ ꓢꓴ ꓕꓱ ꓐꓰ ꓙꓻ ꓡꓯꓽ ꓘꓳ ꓓꓴ ꓬꓰ ꓡꓯ ꓐꓰ ꓪꓴ-ꓢ ꓐꓯ ꓘꓶꓽ ꓗꓪ ꓐꓰ ꓕꓱ ꓐꓰ ꓢꓯꓼ ꓖꓶ ꓡꓯꓽ ꓘꓳ ꓠꓲꓹ ꓫꓵˍ ꓡꓳ ꓥ꓿ ꓟꓽ ꓥ ꓐꓯ ꓠꓯ ꓣꓳ ꓚꓲ ꓛꓬ ꓔꓯ ꓗꓶꓸ ꓔꓬ ꓢꓴ ꓕꓲ ꓣꓳ ꓬꓰ ꓔꓬ ꓢꓴ ꓥꓳ ꓐꓯ ꓕꓯ ꓠꓯ ꓟꓽ ꓥ ꓬꓲ-ꓩꓴ-ꓢꓴ ꓕꓳ 4 ꓕꓱ 25 ꓝꓲꓸ ꓗꓪ ꓐꓯ ꓔ ꓟ ꓡꓰ ꓐꓰ ꓥꓳ ꓡꓰ ꓣꓳ ꓮꓽ ꓢꓴ ꓑ ꓐꓯ ꓟ ꓡꓰ ꓐꓰ ꓣꓳ ꓠꓯ ꓠꓲ ꓬꓰ ꓔꓬ ꓥꓳ ꓐꓯ ꓕꓯ ꓣꓳ ꓠꓯ ꓝꓴꓲ ꓕꓱ ꓟ ꓔꓯ ꓥꓳ ꓡꓰ ꓡꓴꓸ ꓗꓷ ꓢꓲ ꓠꓲ ꓣꓳ ꓠꓯ ꓕꓲ ꓠꓲ ꓗꓸ ꓠꓯ ꓕꓲ ꓠꓲ ꓪꓴ-ꓢ ꓔꓯ ꓙꓻ ꓡꓯꓽ ꓘꓳˍ ꓟ ꓗꓪ ꓟꓽ ꓥ ꓪꓴ-ꓢ ꓔꓯ ꓐꓰ ꓶꓼ ꓓꓰꓽ ꓪꓴ-ꓢ ꓠꓯꓸꓼ ꓗꓪ ꓕꓱ ꓐꓰ ꓔꓱꓹˍ ꓟ ꓬꓲ ꓫꓵꓽ ꓗꓪ ꓥꓳ ꓡꓰ ꓛꓳ ꓙꓳ ꓢꓴ ꓒꓲꓼ ꓡ ꓠꓹ ꓟ ꓐꓰ ꓣꓳ ꓠꓯ ꓕꓲ ꓠꓲ ꓗꓸ ꓠꓯ ꓕꓲ ꓠꓲ ꓕꓱ ꓐꓰ ꓢꓯꓼ ꓕꓴ ꓠꓯꓹ ꓗꓹ ꓡꓳ꓿ 1 ꓬꓳ-ꓦ ꓕꓳ ꓶ 1 ꓕꓱ 9 ꓝꓲꓸ ꓗꓪ ꓮ ꓡꓲ ꓐꓰ ꓐꓯ ꓔ ꓡꓳ ꓐꓯ ꓕꓯ ꓠꓯ ꓥꓳ ꓡꓰ ꓮ ꓡꓲ ꓐꓰ ꓐꓯ ꓔ ꓐꓯ ꓠꓯ ꓣꓳ ꓠꓬ ꓝꓴꓲ ꓙꓳ ꓢꓴ ꓕꓲ ꓣꓳ ꓥꓳ ꓐꓰ ꓣꓳ ꓠꓬ ꓚꓬꓹ ꓔ ꓥꓳ ꓐꓯ ꓕꓯ ꓠꓯ ꓟꓽ ꓥ ꓣꓳ ꓠꓬ ꓣꓳ ꓛꓬꓻ ꓗꓷ ꓟ ꓔꓯ ꓣꓳ ꓓꓴꓽ ꓙꓽ ꓛꓬꓻ ꓗꓷ ꓟ ꓔꓯ ꓥꓳ ꓡꓰ ꓡꓯꓼ ꓫꓵ ꓪꓴ-ꓢ ꓔꓯ ꓶꓼ ꓓꓰꓽ ꓢꓲ ꓠꓲ ꓣꓳ ꓝꓴꓲ ꓔꓯ ꓣꓳ ꓣꓷꓠꓸ ꓕꓯ ꓠꓯ ꓪꓴ-ꓢ ꓠꓲ ꓣꓳ ꓔꓯ ꓖꓼ ꓖꓶ ꓡ ꓢꓲ ꓠꓲ ꓣꓳ ꓔꓯ ꓙꓵꓻ ꓫꓬꓹ ꓢꓴ ꓫꓵꓽ ꓫꓬ ꓢꓴ ꓒꓲꓼ ꓡ ꓝꓲˍ ꓡꓳ ꓐꓰ ꓫꓵꓽ ꓫꓬ ꓕꓳ ꓗꓪ ꓕꓯ ꓐꓰ ꓐꓯ ꓟꓸ ꓖꓶ ꓔ ꓡꓳ꓿ ꓖꓳ ꓟ ꓑꓶꓸ ꓓꓴ ꓠꓲꓹ ꓟꓲ ꓠꓴ ꓥ ꓮꓽ ꓙꓵ ꓢꓴ ꓥꓳ ꓡꓰ ꓣꓳ ꓠꓽ ꓚꓲ ꓛꓬ ꓔꓯ ꓗꓶꓸ ꓢꓴ ꓟꓽ ꓥ ꓥ ꓣꓳ ꓠꓽ ꓠꓲꓹ ꓟꓽ ꓥ ꓣꓳ ꓠꓽ ꓚꓲ ꓛꓬ ꓔꓯ ꓗꓶꓸ ꓢꓴ ꓟꓽ ꓥ ꓣꓳ ꓠꓽ ꓠꓲ ꓔꓱꓹˍ ꓟ ꓕꓲ ꓑꓳꓹ ꓗꓪ ꓐꓰ ꓥ ꓕꓱ ꓟ ꓙꓻ ꓡꓯꓽ ꓘꓳˍ ꓟ ꓣꓳ ꓑ ꓙꓽ ꓟꓶˍ ꓟ ꓡꓰ ꓐꓰ ꓣꓳ ꓥꓳ ꓡꓰ ꓣꓳ ꓫꓸ ꓕꓱˍ ꓟ ꓡꓰ ꓐꓰ ꓣꓳ ꓠꓽ ꓠꓲ ꓣꓳ ꓫꓸ ꓕꓱˍ ꓟ ꓡꓰ ꓐꓰ ꓣꓳ ꓞꓳ ꓙꓳ ꓞꓳ ꓫꓵꓽ ꓣꓱꓽ ꓬꓲꓼ ꓓꓰ ꓡꓯ ꓐꓰ ꓮꓽ ꓙꓵ ꓢꓴ ꓔꓯ ꓕꓱ ꓐꓰ ꓓꓴ ꓓꓴ ꓬꓯꓼ ꓗꓪ ꓐꓰ ꓪꓴ-ꓢ ꓐꓯ ꓘꓶꓽ ꓗꓪ ꓐꓰ ꓕꓱ ꓐꓰ ꓙꓻ ꓡꓯꓽ ꓘꓳ ꓠꓲꓹ ꓫꓵˍ ꓟ ꓠꓯ ꓕꓱ ꓗꓪ ꓛꓲ ꓡꓰ ꓥ ꓡꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓫꓸ ꓟꓳ꓿ ꓬꓲ ꓟꓴꓽ ꓗꓪ ꓟꓽ ꓥ ꓣꓳ ꓕꓲ ꓡꓰ ꓐꓰ ꓪꓽ ꓘꓴ ꓓꓴ ꓬꓰ ꓡꓯ꓿ ꓕꓲ ꓢꓲ ꓔꓲ ꓑ ꓢꓯꓸ ꓔꓬ ꓙꓳ ꓔꓬ ꓟ ꓥ ꓠꓴ ꓐꓹ ꓐ ꓪꓴ-ꓢ ꓠꓴ ꓔꓯ ꓫꓸ ꓟ ꓡꓳ꓿ ꓐꓹ ꓐ ꓠꓴ ꓗꓪ ꓐꓰ ꓐꓹ ꓐ ꓪꓴ-ꓢ ꓠꓴ ꓤ ꓠꓴ ꓐꓴ ꓥ ꓠꓴ ꓕꓲ ꓣꓳ ꓡꓲ ꓕꓲ ꓠꓯ ꓢꓯꓸ ꓔꓬ ꓐ ꓡ ꓟ ꓥ ꓡꓳ꓿ ꓐꓹ ꓐ ꓖꓳ ꓟ ꓑꓶꓸ ꓓꓴ ꓥ ꓠꓴ ꓠꓯ ꓠꓴ ꓤ ꓠꓴ ꓒꓬꓱꓼ ꓟ ꓡꓰ ꓐꓰ ꓠꓴ ꓠꓯ ꓗꓶꓸ ꓢꓴ ꓐꓹ ꓐ ꓟ ꓥ ꓟ ꓡꓰ ꓐꓰ ꓠꓴ ꓠꓯ ꓗꓶꓸ ꓟ ꓐ ꓡ ꓟ ꓥ ꓠꓴ ꓪꓴ-ꓢ ꓥ ꓟ ꓡꓰ ꓐꓰ ꓠꓴ ꓤ ꓠꓴ ꓐꓴ ꓥ ꓠꓴ ꓥ ꓟꓲ ꓪꓴ-ꓢ ꓕꓲ ꓠꓲ ꓡꓲ ꓕꓲ ꓠꓲ ꓛꓳ ꓫꓴ ꓬꓲꓼ ꓬꓰ ꓟ ꓮꓽ ꓙꓵ ꓗꓪ ꓐꓹ ꓐ ꓠꓴ ꓐꓯ ꓘꓶ ꓗꓪ ꓐꓯ ꓔ ꓟ ꓡꓰ ꓐꓰ ꓗꓷ ꓟ ꓕꓱ ꓟ ꓔꓯ ꓥꓪ ꓠꓴ ꓠꓯ ꓟꓽ ꓠꓴ ꓠꓴ ꓗꓷ ꓟ ꓕꓱ ꓟ ꓔꓯ ꓥꓪ ꓠꓴ ꓠꓯ ꓜꓴ ꓩꓴ ꓗꓷ ꓢꓲ ꓠꓲ ꓪꓴ-ꓢ ꓥꓪ ꓠꓯ ꓙꓲˍ ꓟ ꓔꓱꓹˍ ꓟ ꓚꓱꓹ ꓗꓪ ꓚꓳ ꓫꓴ ꓬꓲꓼ ꓗꓷ ꓟ ꓚꓲ ꓛꓬ ꓔꓯ ꓗꓷ ꓢꓲ ꓟꓽ ꓥ ꓥ ꓪꓴ-ꓢ ꓥꓪ ꓠꓴ ꓑ ꓙꓽ ꓟꓶˍ ꓟ ꓡꓰ ꓐꓰ ꓥꓪ ꓠꓴ ꓫꓸ ꓕꓱˍ ꓟ ꓡꓰ ꓐꓰ ꓙꓲˍ ꓟ ꓔꓱꓹˍ ꓟ ꓘꓴ ꓠꓯꓸ ꓗꓪ ꓒꓴ ꓛꓳ ꓛꓳ ꓫꓴ ꓬꓲꓼ ꓢꓴ ꓒꓲꓼ ꓡ ꓝꓲ ꓠꓴ ꓤ ꓠꓴ ꓐꓴ ꓥꓪ ꓠꓴ ꓕꓲ ꓣꓳ ꓕꓲ ꓠꓴ ꓐꓯ ꓘꓶ ꓑ ꓙꓽ ꓗꓷ ꓟ ꓔꓯ ꓕꓱ ꓟ ꓔꓯ ꓟꓽ ꓟꓲ ꓓꓰ ꓠꓹ ꓟ ꓥꓪ ꓠꓴ ꓠꓲꓹ ꓟ ꓘꓴ ꓠꓯꓸ ꓗꓪ ꓚꓵ ꓔ ꓢꓲ ꓥꓪ ꓠꓴ ꓛꓳ ꓫꓴ ꓬꓲꓼ ꓟ ꓮꓽ ꓙꓵ ꓗꓪ ꓪꓴ-ꓢ ꓠꓴ ꓬꓲꓼ ꓙꓽ ꓔ ꓙꓽ ꓖꓶ ꓡꓯ ꓠꓴ ꓠꓲꓹ ꓒꓴˍ ꓟ ꓡ ꓞꓳ ꓒꓲꓼ ꓡ ꓠꓹ ꓟ ꓐꓱ ꓶ ꓠꓴ ꓠꓲꓹ ꓒꓴˍ ꓟ ꓤ ꓠꓴ ꓒꓲꓼ ꓡ ꓠꓹ ꓟ ꓐꓱ ꓶ ꓪꓴ-ꓢ ꓠꓴ ꓡꓰ ꓬꓲꓼ ꓙꓽ ꓔ ꓙꓽ ꓖꓶ ꓡꓯ ꓐꓱ ꓶ ꓓꓰꓽ ꓔꓯ ꓚꓴ ꓢꓲ ꓒꓽ ꓬꓰ-ꓢꓴ ꓙꓲ-ꓢꓴ ꓟꓵ ꓗꓪ ꓐꓰ ꓓꓰꓽˍ ꓡꓳ꓿ ꓕꓱ ꓡꓱ ꓐꓯ ꓡ ꓝꓲ꓿ ꓮ ꓟꓲ꓿ ꓫꓸ ꓟꓳ꓿